ꓮ ꓡꓲ ꓐꓯ 2012 ꓧꓶ ꓗꓪ ꓪꓴꓸ ꓔꓴ ꓓꓴ ꓬꓰ ꓡꓯ ꓟꓳ꓿ ꓡꓯꓼ ꓫꓵ ꓪ ꓕꓲ ꓘꓶꓽ ꓘꓴ ꓢꓯꓼ ꓠꓲ ꓥ꓿ ꓐꓹ ꓐ ꓪꓴ-ꓢ ꓠꓴ ꓔꓯ ꓫꓸ ꓟꓳ꓿ ꓝꓮꓲ ꓟꓳꓼ ꓡꓳ ꓝꓸ ꓢꓲ ꓠꓬꓲ ꓥꓪ ꓠꓴꓽ ꓠꓴ ꓐꓯ ꓘꓶ ꓔꓯ ꓡꓯꓼ ꓫꓵ ꓡꓳꓸ ꓠꓬꓲˍ ꓟ ꓐꓰ ꓒꓶꓻ ꓟꓸ ꓟ ꓐꓰ ꓮꓽ ꓜꓱꓽ ꓠꓹ ꓟ ꓬꓲ ꓚꓱꓹ ꓧꓪ ꓟ ꓮꓽ ꓙꓵ ꓗꓪ ꓠꓴ ꓠꓬꓲ ꓙ ꓔ ꓙ ꓢꓲ ꓕꓲ ꓣꓳ ꓡꓰ ꓕꓲ ꓣꓳ ꓠꓲꓹ ꓟ ꓗꓪ ꓜꓱꓽ ꓜꓯꓼˍ ꓟ ꓐꓯ ꓘꓶ ꓐꓰ ꓢꓳ ꓟꓶˍ ꓟ ꓐꓰ ꓣꓱꓽ ꓠꓸ ꓟ ꓣꓱꓽ ꓗꓸ ꓘꓳˍ ꓟ ꓓꓵꓽ ꓙ ꓛꓲ ꓡ ꓓꓴ ꓒꓬꓱꓼ ꓡ ꓝꓲ ꓢꓲ ꓒꓽ ꓠꓴ ꓔꓯ ꓫꓸ ꓟꓳ꓿ ꓠꓴ ꓢꓲꓽ ꓫꓬ ꓟ ꓦ ꓡꓰ ꓧꓳꓽ ꓙ ꓖꓶ ꓡꓯ ꓐꓰ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓥ ꓡꓯ꓿ ꓳ ꓡꓱ ꓐꓯ ꓣꓳ ꓮꓽ ꓢꓳ ꓢꓳ ꓗꓷ ꓓꓴ ꓟ ꓔꓯ ꓮ ꓟꓶ ꓠꓽ ꓠꓲ 19 ꓕꓱ 1 ꓢ-ꓟꓴ-ꓬꓲ ꓕꓳ 19 ꓕꓱ ꓗꓪ ꓛꓲ ꓡ ꓪ꓿ ꓮ ꓕꓯ ꓢꓳ-ꓡꓳ ꓠꓬ ꓓ-ꓪꓵ ꓔꓯ ꓢꓰꓼ ꓚꓱꓹ ꓧꓪ ꓟ ꓟꓸ ꓟꓲ ꓕꓱ ꓟ ꓠꓽ ꓠꓲ 18 ꓕꓱ ꓬꓲ ꓟꓶꓽ ꓔꓯ ꓢꓲ ꓗꓪ ꓚꓳ 26 ꓕꓱ ꓗꓪ ꓛꓲ ꓓ-ꓪꓵ ꓔꓯ ꓮ ꓡ ꓡ ꓠꓹ ꓟ ꓥꓪꓽ ꓘꓳꓼ ꓗꓪ ꓠꓽ ꓕꓱ ꓡꓰ ꓠꓽ ꓕꓱ ꓡꓰ ꓖꓼ ꓕꓱ ꓡꓰ ꓠꓽ ꓕꓱ ꓡꓰ ꓖꓼ ꓢꓳ-ꓡꓳ ꓠꓬ ꓟꓯꓼ ꓢ ꓔꓴ ꓧꓳꓽ ꓢꓲ ꓠꓲ ꓓ-ꓪꓵ ꓔꓯ ꓓꓰꓽ ꓟꓶꓽ ꓩꓴ ꓗꓷ ꓠꓹ ꓟ ꓞꓳꓹ ꓠꓹ ꓟ ꓓ-ꓪꓵ ꓠꓬ ꓮ ꓡꓲ ꓗꓪ ꓖꓰ ꓥ ꓟꓲ ꓖꓳ ꓑꓳ ꓚꓵ ꓕ ꓑꓳ ꓚꓵ ꓖꓳ ꓑꓳ ꓚꓵ ꓕ ꓑꓳ ꓚꓵ ꓕꓲ ꓧꓪꓸ ꓡꓰ ꓢꓳ-ꓡꓳ ꓟꓯꓼ ꓕ ꓔꓲ ꓟꓽ ꓓꓶ ꓡꓯꓽ ꓘꓳ꓿ ꓮꓸ ꓫꓵ ꓑꓶꓸ ꓓꓴ ꓕꓲ ꓦꓲ ꓡ ꓞꓳ ꓗꓳ ꓡꓳ ꓗꓪ ꓠꓬ ꓢꓰꓼ ꓡꓯꓽ ꓘꓳ ꓓꓴ ꓟꓽ ꓥ ꓐꓯꓳ ꓫꓵ꓿ ꓪꓴꓸ ꓡꓰ ꓠꓲ ꓓ-ꓪꓵ ꓔꓯ ꓢꓳ-ꓡꓳ ꓠꓬ ꓬꓲ ꓛꓴꓽ ꓙꓳ ꓢꓴ ꓚꓬꓹ ꓗꓷ ꓥ ꓐꓯ ꓟ ꓕꓲ ꓕꓲ ꓘꓶꓽ ꓟ ꓔꓯ ꓓꓵꓽ ꓙ ꓠꓬꓲ ꓕꓯ ꓢꓳ-ꓡꓳ ꓠꓬ ꓓ-ꓪꓵ ꓔꓯ ꓟꓬꓽ ꓠꓬꓲ ꓙꓳ ꓡꓰ ꓢꓲ ꓢꓳ-ꓡꓳ ꓠꓬ ꓓ-ꓪꓵ ꓔꓯ ꓬꓲ ꓕꓲ ꓜꓶ ꓡꓱꓸꓼ ꓛꓴꓽ ꓙꓳ ꓢꓴ ꓒꓬꓱꓼ ꓡ ꓪꓳ ꓐꓯˍ꓿ ꓓ-ꓪꓵ ꓠꓬ ꓢꓳ-ꓡꓳ ꓔꓯ ꓛꓴꓽ ꓙꓳ ꓢꓴ ꓥ ꓪꓯꓼ꓾ ꓠꓴ ꓪꓽ ꓡꓰ ꓓꓵꓽ ꓙ ꓟꓽ ꓥ꓿ ꓓ-ꓪꓵ ꓠꓬ ꓬꓲ-ꓢꓷ-ꓡꓰ ꓑ ꓫꓬꓼ ꓛꓴꓽ ꓙꓳ ꓢꓴ ꓥ ꓪꓯꓼ꓾ ꓟꓽ ꓥ꓿ ꓪꓴꓸ ꓡꓰ ꓐꓯ ꓮꓸ ꓫꓵ ꓑꓶꓸ ꓓꓴ ꓢꓳ-ꓡꓳ ꓠꓬ ꓛꓴꓽ ꓙꓳ ꓢꓴ ꓟꓽ ꓥ ꓢꓴ ꓔꓯ ꓕꓱ ꓡꓱ ꓘꓶꓸ ꓛꓲ ꓠꓲꓹ ꓜꓳˍ ꓐꓯ ꓕꓯ ꓮꓽ ꓘꓶꓸ ꓓꓵꓽ ꓙ ꓟꓶ ꓓꓴ ꓕꓲ ꓟ ꓥꓳ꓿ ꓠꓬꓲꓸ ꓟꓲ ꓣꓳ ꓕꓱ ꓗꓪ ꓡꓳꓸ ꓠꓬꓲ ꓕꓯ ꓑ ꓫꓬꓼ ꓐꓴ ꓠꓬ ꓓ-ꓪꓵ ꓔꓯ ꓠꓲꓹ ꓠꓵˍ ꓐꓯˍ꓾ ꓟꓯꓼ ꓒ ꓐꓴ ꓥ ꓟꓲ ꓓ-ꓪꓵ ꓔꓯ ꓠꓲꓹ ꓠꓵˍ ꓐꓯˍ꓿ ꓚꓽ ꓚꓽ ꓐꓯ ꓢꓳ-ꓡꓳ ꓬꓲ ꓟꓯꓼ ꓪꓴꓽ ꓕꓶꓻ ꓔꓯ ꓠꓴ ꓪꓽ ꓢꓳ-ꓡꓳ ꓔꓯ ꓖꓼ ꓐꓯ ꓓ-ꓪꓵ ꓔꓯ ꓖꓼ ꓐꓯ ꓐꓯ ꓓ-ꓪꓵ ꓔꓯ ꓔꓷꓹ ꓡꓱꓼ ꓡ ꓡꓰ ꓟꓽ ꓢꓷ꓿ ꓪꓴꓸ ꓡꓰ ꓥ ꓟꓲ ꓪꓴ-ꓢ ꓠꓲ ꓟꓲ ꓞꓲ ꓟꓲ ꓔ ꓢꓴ ꓟ ꓥꓳ ꓫꓬꓼ ꓠꓲ ꓐꓯ ꓢꓲ ꓠꓲ ꓫꓵꓻ ꓗꓴ ꓑꓵ ꓢꓲ ꓠꓲ ꓢꓳ-ꓡꓳ ꓔꓯ ꓔꓲ ꓙꓲ ꓗꓴ ꓙꓳ ꓟꓽ ꓙꓳ ꓮ ꓔꓳ ꓔꓳ ꓕꓲ ꓠꓬꓲ ꓕꓲ ꓠꓬꓲ ꓓ-ꓪꓵ ꓔꓯ ꓖꓼ ꓧꓪ ꓚꓳ ꓔꓬ ꓓꓴ ꓟ ꓡꓰ ꓛꓴꓽ ꓙꓳ ꓢꓴ ꓔꓯ ꓠꓽ ꓟꓽ ꓢꓷꓸ ꓡꓯꓽ ꓘꓳˍ ꓟ ꓕꓲ ꓖ ꓕꓲ ꓧꓪꓹ ꓤ ꓢꓰꓼ ꓡꓯꓽ ꓘꓳ ꓟ ꓡꓰ ꓟꓽ ꓥ ꓕꓽ ꓬꓲ ꓙꓵꓻ ꓒ ꓐꓲ ꓟ ꓠꓽ ꓓ-ꓪꓵ ꓔꓯ ꓢꓲ ꓖꓼ ꓔꓬ ꓪꓳ ꓫꓵ꓿ ꓛꓴꓽ ꓙꓳ ꓢꓴ ꓟꓽ ꓥ ꓟ ꓔꓯ ꓛꓴꓽ ꓙꓳ ꓢꓴ ꓢꓪꓽ ꓟ ꓗꓪ ꓐꓰ ꓕꓲ ꓜꓶꓻ ꓞꓳꓹ ꓡꓰ ꓠ ꓥ ꓐꓯ ꓫꓵ꓿ ꓕꓱ ꓟ ꓔꓯ ꓟꓳꓸ ꓥꓪ ꓠꓬꓲꓸ ꓟꓲ ꓣꓳ ꓗꓳ ꓡꓳ ꓗꓪ ꓜꓱꓽ ꓙꓵꓹ ꓫꓵꓽ ꓕꓲ ꓘꓶꓽ ꓜꓱꓽ ꓠ ꓔꓳꓸ ꓫꓵꓽ ꓢꓷꓸ ꓠ ꓔꓳꓸ ꓫꓵꓽ ꓧꓪꓸ ꓛꓲ ꓠ ꓔꓳꓸ ꓫꓵꓽ ꓕꓲ ꓟ ꓐꓯ ꓠꓲꓹ ꓫꓵˍ꓿ ꓠꓬꓲꓸ ꓟꓲ ꓣꓳ ꓦ ꓡꓱ ꓢꓴ ꓒꓵꓹ ꓘꓴꓽ ꓗꓪ ꓠꓴ ꓜꓴ ꓠꓴ ꓥ ꓒꓳ꓾ ꓠꓴ ꓜꓴ ꓥ ꓜꓴ꓾ ꓠꓴ ꓒꓳ ꓥ ꓒꓳ꓾ ꓠꓴ ꓚꓰ ꓥꓪ ꓚꓰ ꓐꓯ ꓢꓲ ꓠꓲ ꓬꓲ ꓚꓰ ꓜꓴ ꓔꓯ ꓕꓱ ꓟ ꓔꓯ ꓟꓽ ꓒꓵꓽ ꓥ ꓡꓯꓽ ꓘꓳ꓿ ꓠꓴ ꓘꓴ ꓜꓲ ꓞꓳ ꓔꓯ ꓥ ꓒꓳꓹ ꓥ꓾ ꓥ ꓘꓴ ꓜꓲ ꓞꓳ ꓔꓯ ꓠꓴ ꓒꓳꓹ ꓥ꓾ ꓠꓴ ꓢꓲ ꓤ ꓔꓯ ꓥ ꓠꓲ ꓧꓪ ꓡ꓾ ꓥꓪ ꓢꓲ ꓤ ꓔꓯ ꓠꓴ ꓠꓲ ꓧꓪ ꓡ꓿ ꓕꓱ ꓡꓱ ꓗꓷ ꓡꓰ ꓐꓯ ꓠꓽ ꓠꓲ ꓛꓴꓽ ꓙꓳ ꓢꓴ ꓟꓽ ꓥ ꓟ ꓔꓯ ꓛꓴꓽ ꓙꓳ ꓢꓴ ꓢꓪꓽ ꓢꓲ ꓠꓲ ꓣꓳ ꓞꓳ ꓤ ꓕꓴ ꓛꓴꓽ ꓙꓳ ꓢꓴ ꓡꓯꓼ ꓒꓯꓹ ꓓꓵꓽ ꓬꓰ ꓪ ꓣꓳ ꓠꓲ ꓚꓬꓴ ꓬꓰ ꓠ ꓔ ꓥ ꓐꓯ ꓢꓲ ꓠꓲ ꓳꓸ ꓟ ꓬꓲ ꓢꓲ ꓥ ꓫꓵꓽ ꓕꓲ ꓗꓪ ꓢꓳ-ꓡꓳ ꓠꓲ ꓬꓰ ꓓꓴ ꓟ ꓓ-ꓪꓵ ꓠꓬ ꓫꓵꓽ ꓡꓰ ꓟꓽ ꓥ ꓫꓵꓽ ꓟꓽ ꓬꓰ꓿ ꓳ ꓡꓱ ꓗꓷ ꓓ-ꓪꓵ ꓡꓯꓼ ꓒꓯꓹ ꓗꓪ ꓓ-ꓪꓵ ꓔꓯ ꓛꓳ ꓔꓬ ꓢꓴ ꓕꓲ ꓜꓴ ꓟ ꓔꓯ ꓣꓳ ꓠꓲ ꓬꓲ ꓟꓶ ꓓꓴꓽ ꓙ ꓖꓴ ꓟ ꓓꓶ ꓞꓰꓻ ꓩꓴ ꓠ ꓔ ꓥ ꓐꓯ ꓪ ꓡꓰ ꓢꓳ-ꓡꓳ ꓠꓬ ꓖꓳ ꓡꓱ ꓓꓵꓽ ꓙ ꓢꓲ ꓠꓲ ꓓ-ꓪꓵ ꓖꓪ ꓠꓬꓲ ꓐꓯ ꓖꓪ ꓔꓷꓹ ꓬꓲ꓾ ꓗꓪ ꓛꓲ ꓐꓯ ꓗꓪ ꓔꓷꓹ ꓬꓲ꓿ ꓮ ꓠꓬ ꓔꓲ ꓢꓳ-ꓡꓳ ꓕꓱ ꓟ ꓔꓷꓹ ꓘꓴˍ ꓟꓲ ꓠꓽ ꓕꓱ ꓗꓪ ꓠꓬꓹ ꓓꓴ ꓟ ꓙꓪ ꓔꓷꓹ ꓖꓪ ꓔꓷꓹ ꓠꓬꓲ ꓔꓷꓹ ꓗꓪ ꓔꓷꓹ ꓙꓪ ꓔꓷꓹ ꓛꓲ ꓕꓱ ꓗꓪ ꓔꓷꓹ ꓡ ꓢꓲ ꓠꓬꓲ ꓗꓪ ꓔꓷꓹ ꓡ ꓢꓲ ꓢꓳ-ꓡꓳ ꓕꓱ ꓟ ꓠꓽ ꓠꓲ ꓥꓪ ꓘꓳ ꓛꓲ ꓟ ꓠꓽ ꓮ ꓠꓬ ꓞꓲ ꓧꓶꓸ ꓚꓳ ꓠꓬꓹ ꓡꓰ ꓟꓽ ꓢꓷ꓿ ꓬꓲ ꓚꓳ ꓠꓬꓹ ꓓꓴ ꓟ ꓐꓰ ꓕꓲ ꓡꓰ ꓓ-ꓪꓵ ꓥ ꓟꓲ ꓬꓲ ꓢꓲ ꓟꓽ ꓞꓲ ꓕꓲ ꓠꓽ ꓔ ꓦꓲ ꓢꓳ-ꓡꓳ ꓡꓳ ꓙꓳ ꓐꓯ ꓓꓴ ꓟ ꓑ ꓫꓬꓼ ꓕꓲ ꓣꓳ ꓣꓳ ꓠꓲ ꓔꓷꓹ ꓟꓸ ꓪꓽ ꓡ ꓐꓯ ꓠꓽ ꓠꓲ ꓠꓲꓹ ꓞ ꓕꓲ ꓦꓬꓼ ꓕꓲ ꓠꓬꓲ ꓗꓪ ꓶꓻ ꓖꓴ ꓢꓲ ꓠꓲ ꓚꓵ ꓠ ꓗꓹ ꓣꓳ ꓫꓵꓽ꓿ ꓪ ꓔꓯ ꓓ-ꓪꓵ ꓔꓯ ꓠꓲꓹ ꓗꓪ ꓓ-ꓪꓵ ꓔꓯ ꓛꓳ ꓢꓴ ꓕꓲ ꓪꓴꓻ ꓟ ꓕꓲ ꓘꓳ ꓬꓲ ꓘꓰꓻ ꓠ ꓗꓹ ꓬꓲ ꓕꓽ ꓠꓽ ꓠꓲ ꓟꓯꓼ ꓤ ꓟ ꓛꓳ ꓦ ꓣꓳ ꓛꓲ ꓬꓲ ꓔꓯ ꓖꓼ ꓬꓰ ꓐꓷˍ꓿ ꓮ ꓕꓯ ꓟꓲ ꓓ-ꓪꓵ ꓔꓯ ꓛꓳ ꓢꓴ ꓬꓲ ꓔꓯ ꓛꓳ ꓬꓰ ꓕꓽ ꓠꓲ ꓞꓳ ꓑ ꓤ ꓡꓰ ꓗꓷ ꓟꓽ ꓞꓲ ꓬꓲ ꓦꓲ ꓢꓲ ꓟ ꓬꓲ ꓤ ꓠꓱ ꓕꓱ ꓐꓯ ꓕꓽ ꓮ ꓡ 1300 1500 ꓚꓲ ꓠꓽ ꓓ-ꓪꓵ ꓔꓯ ꓮ ꓕꓯ ꓟꓲ ꓬꓯꓼ ꓐꓯ ꓓꓳ ꓔꓬ ꓢꓴ ꓕꓲ ꓜꓴ ꓟ ꓙꓳˍ꓿ ꓕꓲ ꓧꓪꓹ ꓚꓲ ꓠꓬ 1500 ꓣꓳ ꓞꓳ ꓤ ꓚꓲ ꓓꓴ ꓟ ꓠꓴ ꓢꓴ ꓠꓬꓲ ꓜꓽ ꓘꓪ ꓧꓪ ꓠ ꓔ꓾ ꓬꓲꓼ ꓔ ꓖꓴ ꓧꓪ ꓠ ꓔ꓾ ꓢꓲ ꓚꓴ ꓮꓽ ꓙꓵ ꓧꓪ ꓠ ꓔ꓾ ꓮꓸ ꓠꓬꓲ ꓮꓸ ꓥ ꓮꓸ ꓛꓲ ꓮꓸ ꓣꓳ ꓢꓰꓼ ꓠ ꓔ ꓧꓪ ꓜꓽ ꓓꓴ ꓐꓱ ꓟ ꓓ-ꓪꓵ ꓠꓬ ꓪ ꓔꓲ ꓟꓽ ꓥ꓾ ꓢꓴ ꓑ ꓫꓬꓼ ꓗꓳ ꓡꓳ ꓗꓪ ꓚꓳꓸ ꓠꓲꓹ ꓬꓲ ꓫꓴꓸ ꓖꓳ ꓠꓬꓲ ꓫꓵꓽ ꓡꓰ ꓟꓽ ꓥ꓾ ꓡꓲ ꓛꓲ ꓟꓯꓼ ꓔꓳꓹ ꓒ ꓟꓯꓼ ꓡꓰ ꓟꓽ ꓥ꓾ ꓢꓴ ꓠꓲ ꓜ ꓚ ꓠꓬꓲ ꓫꓵꓽ ꓡꓰ ꓟꓽ ꓙꓳ꓿ ꓮ ꓗꓪ ꓖꓬ ꓮ ꓗꓪ ꓬꓲ ꓪꓽ ꓠꓬ ꓪꓴꓸ ꓡꓰ ꓟꓯꓼ ꓬꓰ ꓓꓴ ꓟ ꓗꓪ ꓠꓽ ꓠꓲ ꓚꓲ ꓛꓬ ꓒꓴ ꓧꓪ ꓚꓲ ꓛꓬ ꓕꓲ ꓦꓲ ꓡ ꓞꓳ ꓠꓲ ꓔꓳꓹ ꓙ ꓟ ꓗꓪ ꓚꓳꓸ ꓠꓲ ꓮ ꓘꓶꓽ ꓓꓳ ꓠꓬꓹ ꓓꓴ ꓟ ꓫꓱꓸ ꓫꓵ꓿ ꓮꓸ ꓫꓵ ꓒꓴ ꓜꓽ ꓠꓬꓹ ꓓꓴ ꓟ ꓠꓽ ꓠꓲ ꓟꓽ ꓐꓯˍ꓿ ꓮꓸ ꓫꓵ ꓜꓽ ꓘꓪ ꓗꓪ ꓚꓳꓸ ꓠꓲ ꓢꓯꓸ ꓠꓬꓹ ꓟ ꓖꓶ ꓟꓽ ꓐꓯˍ꓿ ꓕꓲ ꓠꓬꓲꓽ ꓧꓪꓹ ꓤ ꓐꓯ ꓓꓴ ꓟ ꓠꓽ ꓠꓲ ꓖꓪ ꓛꓲ ꓕꓽ ꓖꓳ ꓕꓲ ꓟꓵꓽ ꓢꓴ ꓔꓯ ꓔꓲ ꓓꓰꓽ ꓬꓲꓻ ꓙ ꓡ꓿ ꓕꓲ ꓧꓪꓹ ꓙꓳˍ ꓟ ꓠꓽ ꓠꓲ ꓖꓪ ꓩꓲ-ꓡꓲ-ꓫꓲ ꓡ ꓞꓳ ꓖꓽ ꓙꓬ ꓗꓪ ꓘꓰꓹ ꓬꓰ ꓐꓷ꓿ ꓮꓽ ꓘꓶꓽ ꓫꓵꓽ ꓚ꓾ ꓮꓽ ꓘꓶꓽ ꓫꓵꓽ ꓐꓱ ꓫꓵꓽ ꓪ ꓔꓲ ꓕꓲ ꓣꓳ ꓠꓬ ꓕꓲ ꓫꓵꓽ ꓖꓶ ꓢ ꓟꓵꓽ ꓗꓪ ꓕꓲ ꓗꓪ ꓖꓶ ꓢ ꓘꓹ ꓗꓪ ꓕꓲ ꓣꓳ ꓠꓬ ꓢꓲ ꓠꓲ ꓓ-ꓪꓵ ꓗꓪ ꓬꓲ ꓕꓲ ꓣꓳ ꓕꓲ ꓘꓰꓹ ꓕꓽ ꓗꓪ ꓖꓰ ꓐꓷ꓿ ꓖꓰ ꓕꓽ ꓠꓽ ꓠꓲ ꓛꓴꓽ ꓙꓳ ꓢꓴ ꓟ ꓠꓲ ꓕꓲ ꓟ ꓠꓽ ꓓ-ꓪꓵ ꓡꓯ ꓢꓳ-ꓡꓳ ꓪ ꓔꓲ ꓬꓲ ꓟꓯꓼ ꓜꓲꓼ ꓓꓽ ꓟ ꓡꓯ ꓣꓳ ꓔꓯ ꓗꓪ ꓫꓵꓽ ꓧꓪ ꓡ ꓥ꓿ ꓬꓲ ꓣꓳ ꓔꓯ ꓛꓽ ꓢꓲ ꓠꓲ ꓣꓳ ꓔꓯ ꓢꓰꓼ ꓠꓹ ꓟ ꓐꓱ ꓙꓽ ꓖꓶ ꓠꓬ ꓛꓲ ꓥ ꓐꓯ ꓢꓲ ꓠꓲ ꓪ ꓔꓲ ꓒ ꓟ ꓔꓯ ꓪꓴꓸ ꓡꓰ ꓐꓯ ꓕꓽ ꓠꓲ ꓓ-ꓪꓵ ꓖꓶ ꓙꓽ ꓫꓸ ꓬꓰ ꓐꓷ꓿ ꓕꓲ ꓫꓵꓽ ꓖꓶ ꓢ ꓥ ꓖꓯ ꓕꓶꓻ ꓘꓹ ꓗꓪ ꓠꓽ ꓠꓲ ꓣꓳ ꓠꓽ ꓠꓲ ꓔꓴ ꓪ ꓛꓰꓹ ꓑꓬ ꓖꓴ ꓠꓽ ꓠꓲ ꓮꓽ ꓘꓶꓸ ꓠꓽ ꓠꓲ ꓟꓽ ꓗꓸ ꓘꓳ ꓠꓽ ꓔ ꓐꓯ ꓢꓲ ꓠꓲ ꓓ-ꓪꓵ ꓖꓶ ꓕꓱ ꓡꓯ ꓬꓲ ꓪꓽ ꓬꓲ ꓔꓯ ꓟꓽ ꓙꓽ ꓟꓶ ꓬꓲ ꓔꓯ ꓟꓽ ꓢꓰꓼ ꓡ ꓠꓹ ꓟ ꓐꓯ ꓞꓲꓼ ꓐꓰ ꓤ ꓖꓪ ꓢꓲ ꓙꓲ ꓒꓶꓽ ꓟ ꓪꓴꓸ ꓓꓵ ꓧꓳꓸ ꓕꓲ ꓠꓲ ꓐꓳ ꓪ ꓓꓰ ꓟꓽ ꓥ꓿ ꓟꓶꓽ ꓶꓻ ꓫꓴ ꓫꓴ ꓕꓲ ꓡꓰ ꓫꓸ ꓪ ꓕꓱ ꓗꓷ ꓞꓳ ꓟꓯꓻ ꓡꓰ ꓬꓲ ꓟꓸ ꓖꓪ ꓐꓯ ꓫꓵ ꓖꓶ ꓢ ꓡ ꓞꓳ ꓕꓲ ꓜꓴ ꓟ ꓔꓯ ꓓ-ꓪꓵ ꓟꓰꓹ ꓬꓲ ꓪꓴꓸ ꓡꓯ ꓕꓱ ꓕꓲ ꓔ ꓧꓪ ꓠꓲ ꓪ ꓔꓲ ꓒ ꓢꓳ-ꓡꓳ ꓖꓶ ꓔꓯ ꓟꓽ ꓠꓵ ꓫꓬꓹ ꓐꓷ꓿ ꓟꓽ ꓚꓵ ꓟꓽ ꓚꓵ ꓕꓱ ꓟ ꓠꓽ ꓮꓸ ꓫꓵ ꓟꓽ ꓥ ꓐꓯ ꓢꓲ ꓠꓲ ꓮ ꓔꓳ ꓞꓳ ꓪꓴꓸ ꓞꓳ ꓟꓯꓻ ꓡꓰ ꓕꓱ ꓡꓰ ꓬꓲ ꓪꓸ ꓡ ꓤ ꓬꓲ ꓪꓸ ꓡ ꓖꓪ ꓪꓸ ꓪꓸ ꓤ ꓪꓸ ꓪꓸ ꓕꓱ ꓓꓴ ꓟ ꓓ-ꓪꓵ ꓠꓲ ꓬꓰ ꓗꓶꓸ ꓖꓶ ꓟ ꓗꓪ ꓚꓳ ꓘꓰꓹ ꓡꓰ ꓬꓰ ꓫꓵ꓿ ꓟꓽ ꓥ ꓐꓯ ꓩꓲ-ꓡꓲ-ꓫꓲ ꓡ ꓞꓳ ꓠꓲ ꓫꓬꓹ ꓖꓳ ꓬꓲ ꓔꓯ ꓮ ꓡ ꓡꓰ ꓣꓴ ꓕꓲ ꓣꓴ ꓬꓰ ꓫꓵ꓿ ꓮ ꓕꓯ ꓬꓲ ꓕꓲ ꓪꓺꓼ ꓖꓪ ꓠꓬꓲ ꓟꓽ ꓙꓲ ꓢꓲ ꓘꓰꓹ ꓡ ꓬꓲ ꓐꓷ꓾ ꓘꓰꓹ ꓡ ꓬꓲ ꓕꓽ ꓠꓽ ꓠꓲ ꓕꓲ ꓘꓳ ꓔꓱꓹ ꓠꓬꓲ ꓡꓰ ꓥ꓿ ꓢꓳ-ꓡꓳ ꓪ ꓔꓲ ꓠꓲ ꓮ ꓡꓲ ꓬꓰ ꓓꓴ ꓟ 19 ꓕꓱ 20 ꓤ ꓟꓶ ꓠꓬꓲ ꓗꓪ ꓐꓯˍ ꓟꓸ ꓟꓲ ꓢꓲꓽ ꓫꓬ ꓕꓳ ꓠꓴ ꓪꓽ ꓔꓱꓹ ꓠꓬꓲ ꓐꓯ ꓠꓽ ꓠꓲ 1 ꓢ-ꓟꓴ-ꓬꓲ 19 ꓕꓱ ꓗꓪ ꓢꓳ-ꓡꓳ ꓠꓬ ꓓ-ꓪꓵ ꓔꓯ ꓢꓰꓼ ꓚꓱꓹ ꓧꓪ ꓟ ꓪꓴꓸ ꓡꓰ ꓐꓯˍ꓿ 20 ꓕꓱ ꓟ ꓗꓪ ꓠꓽ ꓠꓲ ꓬꓳ-ꓠ-ꓔ ꓡꓰ ꓓ-ꓪꓵ ꓔꓯ ꓬꓰ ꓙˍ ꓟ꓾ 21 ꓕꓱ ꓟ ꓗꓪ ꓠꓽ ꓠꓲ ꓓ-ꓪꓵ ꓛꓰꓹ ꓙꓰˍ ꓟ ꓕꓱ꓾ 22 ꓕꓱ ꓗꓪ ꓠꓽ ꓠꓲ ꓓ-ꓪꓵ ꓠꓬ ꓬ-ꓓꓴ-ꓡ-ꓟꓶ ꓮꓸ ꓘꓴꓽ ꓗꓪ ꓛꓰꓹ ꓙꓰˍ ꓟ 22 ꓕꓱ꓿ 23 ꓕꓱ ꓟꓸ ꓟꓲ ꓪꓴꓸ ꓓꓵ ꓟ ꓡꓰ ꓐꓯˍ ꓓ-ꓪꓵ ꓡꓰ ꓘꓶꓻ ꓬꓰ ꓡ ꓢꓴ ꓔꓯ ꓚꓬꓴ ꓙˍ ꓟ 24 ꓕꓱ ꓓ-ꓪꓵ ꓠꓬ ꓢꓳ-ꓡꓳ ꓔꓯ ꓢꓰꓼ ꓠꓲꓹ ꓟꓽ ꓫꓵ ꓟ ꓮꓸ ꓘꓴꓽ ꓟ ꓗꓪ ꓡ ꓕꓯ ꓓ-ꓪꓵ ꓠꓬ ꓢꓳ-ꓡꓳ ꓔꓯ ꓢꓰꓼ ꓠꓹ ꓟ ꓮꓽ ꓘꓶꓸ ꓗꓪ ꓬꓲ ꓑꓶꓸ ꓙꓳ ꓡꓰꓳ ꓫꓵꓽ ꓟꓽ ꓢꓰꓼ꓿ ꓮ ꓕꓯ 25 ꓕꓱ ꓟ ꓠꓽ ꓠꓲ ꓓ-ꓪꓵ ꓐꓰ ꓠ-ꓑ-ꓡꓶ ꓟꓸ ꓟꓲ ꓕꓱ ꓟ ꓖꓶ ꓠꓲ ꓣꓳ ꓐꓱ ꓪꓴꓸ ꓗꓪ ꓖꓶ ꓠꓲ ꓮꓽ ꓘꓶꓸ ꓢꓳ ꓗꓹ ꓛꓲ ꓓꓴ ꓖꓶ ꓙꓳˍ꓿ ꓖꓳ ꓡꓱ ꓟꓲ ꓟꓸ ꓟꓲ ꓕꓱ ꓟ ꓣꓳ ꓕꓱ ꓗꓪ ꓐꓳ ꓚꓲꓸ ꓔ ꓓꓴ ꓟ ꓔꓯ ꓟꓸ ꓟꓲ ꓬꓲ ꓒꓳꓹ ꓟ 17 ꓒꓳꓹ ꓟ ꓔꓯ ꓓꓳ ꓗꓪ ꓔꓱꓹ ꓠꓬꓲ ꓠꓬ ꓮꓽ ꓙꓵ ꓪꓵꓻ ꓠꓬ ꓐꓯ ꓣꓳ ꓬꓲ ꓙꓵꓻ ꓟ ꓟꓽ ꓡꓳꓼ ꓡ ꓠꓹ ꓔ ꓟ ꓑꓶꓸ ꓓꓴ ꓕꓱ ꓗꓪ 17 ꓒꓳꓹ ꓬꓲ ꓓꓳ ꓗꓪ ꓢꓳ-ꓡꓳ ꓡꓰ ꓓ-ꓪꓵ ꓔꓯ ꓢꓰꓼ ꓚꓱꓹ ꓮ ꓡꓲ ꓧꓪ ꓟ ꓐꓰ ꓓ-ꓪꓵ ꓮ ꓡꓲ ꓞꓳ ꓙꓳˍ ꓟ꓿ 1 ꓢ-ꓟꓴ-ꓬꓲ ꓕꓳ 19 ꓕꓱ ꓐꓰ 24 ꓕꓱ 26 ꓕꓱ ꓗꓪ ꓛꓲ ꓥ ꓪ ꓕꓱ ꓡꓱ ꓐꓯ꓿ ꓓ-ꓪꓵ ꓔꓯ ꓢꓰꓼ ꓠꓹ ꓟ ꓬꓲ ꓪꓴꓸ ꓕꓲ ꓧꓪ ꓬꓲ ꓚꓳ ꓑꓸ ꓐꓴ ꓔꓯ ꓕꓵꓼ ꓪ ꓖꓶˍ ꓟ 1 ꓢ-ꓟꓴ-ꓬꓲ 19 ꓕꓱ 1 ꓝꓲꓸ 2 ꓝꓲꓸ꓿ 1 ꓢ-ꓟꓴ-ꓬꓲ ꓕꓳ 19 ꓕꓱ ꓪꓴꓸ 1 ꓝꓲꓸ 2 ꓝꓲꓸ ꓗꓪ ꓐꓯˍ ꓥ꓿ ꓖꓳ ꓕꓯ ꓢꓳ-ꓡꓳ ꓡꓰ ꓬꓲ ꓤ ꓬꓳ-ꓠ-ꓔ ꓐꓰ ꓬꓲ ꓚꓳ ꓑꓸ ꓐꓴ ꓔꓯ ꓓ-ꓪꓵ ꓔꓯ ꓢꓰꓼ ꓗꓷ ꓐꓯˍ ꓡꓳ꓿ ꓖꓳ ꓡꓱ ꓥ ꓟꓲ ꓬꓳ-ꓠ-ꓔ ꓠꓽ ꓓ-ꓪꓵ ꓔꓯ ꓮꓽ ꓘꓶꓸ ꓗꓹ ꓛꓲˍ ꓡꓳ꓿ ꓖꓳ ꓡꓱ ꓠꓬꓲ ꓬꓳ-ꓠ-ꓔ ꓡꓰ ꓓ-ꓪꓵ ꓔꓯ ꓥꓪ ꓐꓹ ꓐ ꓢꓳ-ꓡꓳ ꓠꓬ ꓠꓴ ꓔꓯ ꓢꓰꓼ ꓗꓷ ꓠꓹ ꓟ ꓬꓲ ꓚꓱꓹ ꓧꓪ ꓔꓬ ꓡꓳ꓿ ꓖꓳ ꓡꓱ ꓠꓬꓲ ꓢ ꓖꓶ ꓠꓯꓼ ꓠꓴ ꓠꓬ ꓮꓽ ꓘꓶꓸ ꓤ ꓟꓳ ꓢꓲ ꓘꓳ ꓫꓱ ꓫꓱˍ ꓟ ꓕꓲ ꓔꓶꓸ ꓗꓪ ꓑꓬ ꓬꓰ ꓑꓬ ꓔꓬ꓿ ꓥꓪ ꓠꓬ ꓓꓳ ꓙꓰ ꓢꓲ ꓠꓴ ꓑꓬ ꓔꓬ ꓟ ꓦꓲ ꓦ ꓟꓲ ꓗꓪ ꓥꓪ ꓐꓹ ꓐ ꓒ ꓕꓲ ꓗꓪ ꓦꓰꓼ ཚ ꓢꓲ ꓥꓪ ꓠꓬ ꓥꓪ ꓐꓹ ꓐ ꓐꓰ ꓠꓴ ꓔꓯ ꓟꓳꓸ ꓫꓸ ꓕꓱˍ ꓥꓳ꓿ ꓥꓪ ꓮꓸ ꓫꓵ ꓧꓪ ꓟꓳꓻ ꓡꓰˍ ꓟꓲ ꓠꓴ ꓔꓯ ꓐꓯ ꓖꓶˍ ꓥꓳ ꓐꓯ ꓔꓴ꓿ ꓖꓳ ꓗꓸ ꓠꓯꓸ ꓬꓳ-ꓠ-ꓔ ꓠꓬ ꓬꓲ ꓐꓹ ꓐ ꓢꓳ-ꓡꓳ ꓔꓯ ꓓ-ꓪꓵ ꓔꓯ ꓟꓳꓸ ꓙꓲˍ ꓟ ꓐꓯ ꓘꓶꓽ ꓫꓸ ꓕꓱ ꓢꓲ ꓪ ꓔꓲ ꓠꓬ ꓮ ꓡꓲ ꓐꓯˍ꓾ ꓠꓴ ꓚꓳ ꓑꓸ ꓓ-ꓪꓵ ꓔꓯ ꓔꓳꓹ ꓢꓲ ꓝꓴꓲ ꓕꓽ ꓬꓰ ꓪ ꓡꓰ ꓝꓲ꓿ ꓬꓲ ꓠꓬ ꓠꓴ ꓔꓯ ꓔꓳꓹ ꓢꓲ ꓝꓴꓲ ꓟꓽ ꓬꓰ ꓠꓬꓲ ꓕꓱ ꓬꓳ-ꓠ-ꓔ ꓠꓬ ꓕꓱ ꓡꓱ ꓢꓷꓸ ꓙ ꓟꓳ ꓙꓳ ꓫꓵꓽ꓿ ꓠꓴ ꓔꓯ ꓮꓸ ꓫꓵ ꓡꓰ ꓟꓽ ꓔꓳꓹ ꓔ ꓡꓰ ꓮꓽ ꓐꓽꓳ꓿ ꓮꓸ ꓫꓵ ꓝꓴꓲ ꓖꓶ ꓟꓽ ꓙꓳˍ ꓓ-ꓪꓵ ꓕꓱ ꓟ ꓠꓽ ꓠꓲ ꓬꓲ ꓬꓰ ꓗꓷ ꓟ ꓟꓬꓽ ꓟꓲ ꓠꓴ ꓐꓱ ꓶ ꓙꓲˍ ꓟ ꓡꓰ ꓥꓳ꓿ ꓕꓱ ꓡꓱ ꓢꓷꓸ ꓙ ꓟꓳ ꓙ ꓫꓵꓽ꓿ ꓙꓲˍ ꓟ ꓛꓳꓽ ꓒꓯꓹ ꓠꓬ ꓕꓱ ꓡꓱ ꓬꓰˍ ꓥ꓿ ꓮ ꓡꓲ ꓐꓯ ꓠꓬ ꓬꓲ ꓠꓽ ꓬꓲ ꓢꓯꓼ ꓟꓬ ꓔꓯ ꓬꓲ ꓡꓯꓼ ꓒꓯꓹ ꓗꓪ ꓔꓯꓹ ꓔ ꓢꓲ ꓩꓲ-ꓡꓲ-ꓫꓲ ꓒ ꓖꓳ ꓟ ꓔꓯ ꓡꓳꓸ ꓢꓰꓼ ꓗꓷ ꓢꓲ ꓠꓬꓲ ꓬꓰ-ꓧꓳ-ꓧꓪ ꓡꓰ ꓬꓲ-ꓢꓷ-ꓡꓰ ꓐꓴ ꓮꓽ ꓙꓵ ꓐꓱ ꓶ ꓧꓪꓸ ꓡꓰˍ ꓟ ꓬꓲ ꓓꓽ ꓟ ꓔꓯꓹ ꓖꓶ ꓡꓺꓳ꓿ ꓠꓴ ꓟꓲ ꓖꓳ ꓟ ꓔꓯ ꓟꓳꓻ ꓗꓷ ꓢꓲ ꓠꓲꓹ ꓒꓴ ꓗꓹ ꓛꓲ ꓗꓷ ꓪ ꓐꓽꓳ꓿ ꓟꓽ ꓥ ꓐꓯꓳ꓿ ꓮꓸ ꓫꓵ ꓪꓴꓸ ꓠꓬꓲ ꓠꓴ ꓠꓬ ꓓ-ꓪꓵ ꓔꓯ ꓬꓲ ꓑꓶꓸ ꓟꓽ ꓙꓳ ꓙꓳ ꓢꓰꓼ ꓗꓷ ꓢꓲ ꓛꓬꓻ ꓖꓴ ꓟꓽ ꓙꓳ ꓢꓴ ꓫꓵꓽ ꓔꓯ ꓧꓳꓸ ꓡꓰ ꓝꓲˍ ꓟ ꓝꓴꓲ ꓬꓰˍ ꓐꓯˍ ꓡ ꓐꓯ ꓖꓶˍ ꓡꓳ꓿ ꓖꓳ ꓕꓯ ꓢꓳ-ꓡꓳ ꓠꓬ ꓬꓳ-ꓠ-ꓔ ꓢꓯꓼ ꓔꓯ ꓠ ꓠꓹ ꓢꓲ ꓢꓯꓸ ꓔꓬ ꓟ ꓬꓰ-ꓧꓳ-ꓧꓪ ꓟꓲ ꓗꓪ ꓐꓰ ꓪꓵꓼ ꓙꓱꓽˍ ꓠꓬꓲ ꓬꓲ ꓔꓯ ꓟꓽ ꓫꓵ ꓝꓲ ꓟꓽ ꓬꓳ ꓐꓯˍ ꓙꓳ꓿ ꓖꓳ ꓕꓯ ꓬꓳ-ꓠ-ꓔ ꓡꓰ ꓓ-ꓪꓵ ꓔꓯ ꓘꓴꓻ ꓢꓲ ꓬꓲ ꓔꓯ ꓕꓱ ꓟꓬ ꓟ ꓮꓽ ꓙꓵ ꓐꓯ ꓖꓶ ꓐꓯ ꓟꓸ ꓖꓶ ꓢꓲ ꓓ-ꓪꓵ ꓔꓯ ꓢꓳ-ꓡꓳ ꓔꓬ ꓗꓪ ꓧꓳꓽ ꓔꓬ ꓡ ꓡꓳ꓿ ꓓ-ꓪꓵ ꓠꓬ ꓧꓶꓸ ꓕꓯ ꓟ ꓡꓰ ꓐꓰ ꓢꓳ-ꓡꓳ ꓟꓲꓽ ꓙꓬ ꓗꓪ ꓔꓬ ꓡꓳ꓿ ꓬꓲ ꓪꓴꓸ ꓕꓲ ꓪꓺꓼ ꓢꓰꓼ ꓓꓴ ꓟ ꓠꓲ ꓬꓳ-ꓠ-ꓔ ꓠꓲ ꓫꓬꓹ ꓔꓱꓹ ꓢꓲ ꓠꓲ ꓖꓶ ꓬꓲꓼ ꓙ ꓢꓲ ꓠꓲ ꓬꓲ ꓒꓽ ꓔꓯ ꓮꓽ ꓚꓲ ꓑꓲꓸ ꓤ ꓫꓸ ꓪ ꓕꓱ ꓕꓯ ꓠꓬ ꓖꓳ ꓙꓲ ꓜꓳꓽ ꓡꓰꓳ ꓫꓵꓽ ꓧꓳꓸ ꓑ ꓡꓰꓳ ꓫꓵꓽ꓿ ꓖꓳ ꓟ ꓐꓰ ꓕꓲ ꓡꓰ ꓪꓴ-ꓢ ꓤ ꓠꓱ ꓐꓴ ꓗꓳ ꓡꓳ ꓗꓪ ꓧꓳꓹ ꓡꓰ ꓠꓹ ꓟ ꓐꓱ ꓶ ꓠꓴ ꓠꓬ ꓬꓳ-ꓠ-ꓔ꓾ ꓥꓪ ꓠꓬ ꓓ-ꓪꓵ꓾ ꓠꓴ ꓠꓬ ꓢꓳ-ꓡꓳ ꓬꓲ ꓤ꓾ ꓥꓪ ꓠꓬ ꓬꓰ-ꓫꓲ ꓬꓲ ꓤ꓾ ꓕꓲ ꓫꓵꓽ ꓚ ꓟꓲꓽ ꓔꓯ ꓚꓲꓸ ꓚ ꓡꓯꓽ ꓘꓳ ꓢꓲ ꓠꓲ ꓘꓴ ꓜꓲ ꓞꓳ ꓚ ꓟꓲꓽ ꓕꓱ ꓟ ꓔꓯ ꓚꓲꓸ ꓚ ꓢꓲ ꓠꓲ ꓠꓴ ꓜꓴꓻ ꓟ ꓧꓹ ꓥꓪ ꓜꓴꓻ ꓟ ꓧꓹ ꓠꓴ ꓜꓴꓻ ꓟ ꓙꓵꓻ ꓥꓪ ꓜꓴꓻ ꓟ ꓙꓵꓻ ꓕꓱ ꓟ ꓔꓯ ꓡꓯꓽ ꓘꓳ ꓥꓳ ꓐꓯ ꓠꓯ ꓠꓲ ꓪꓴ-ꓢ ꓟꓲ ꓓꓳꓽ ꓟꓽ ꓓꓳ ꓡ꓿ ꓪꓴ-ꓢ ꓤ ꓠꓱ ꓐꓴ ꓥ ꓟꓲ ꓧꓳꓹ ꓑ ꓟ ꓕꓲ ꓠꓲꓹ ꓕꓲ ꓪꓽ ꓟ ꓟꓽ ꓙꓳ ꓡ꓿ ꓧꓶꓸ ꓕꓯ ꓕꓯ ꓟꓵꓽ ꓗꓪ ꓢꓲ ꓒꓽ ꓓꓽ ꓟ ꓕꓲ ꓣꓳ ꓠꓲ ꓕꓱ ꓡꓱ ꓢꓲ ꓙ ꓟꓳ ꓙ ꓡ ꓠ ꓠꓴ ꓪꓽ ꓦ ꓡꓱ ꓢꓴ ꓠꓬ ꓕꓯ ꓟꓵꓽ ꓗꓪ ꓡ ꓗꓷ ꓟ ꓟꓲ-ꓫꓲ-ꓠꓷ-ꓣꓲ ꓡ ꓗꓷ ꓟ ꓠꓬ 150 ꓘꓳꓼ ꓟꓽ ꓞꓲ ꓙꓳˍ ꓪ꓿ ꓳ ꓡꓱ ꓗꓷ ꓕꓯ ꓟꓵꓽ ꓗꓪ 150 ꓘꓳꓼ ꓕꓱ ꓟ ꓠꓯꓸꓼ ꓗꓪ ꓕꓯ ꓑ ꓫꓬꓼ ꓗꓳ ꓡꓳ ꓗꓪ 1% 1% ꓖꓶ ꓟꓽ ꓙꓳˍ ꓐꓯ ꓫꓵ꓿ 100 ꓣꓳ ꓗꓪ ꓚꓳ ꓕꓲ ꓣꓳ ꓡꓰ ꓟꓽ ꓦ ꓡꓱˍ꓿ ꓒꓴ ꓠꓽ ꓮ ꓟꓬ ꓟꓬ ꓜꓱꓽ ꓗꓷ ꓪ ꓠꓴ ꓪꓽ ꓠꓲ ꓠꓯꓸ ꓞꓲꓼ ꓦꓲ ꓖꓶ ꓫꓬꓹ ꓖꓶ ꓚꓲ ꓔꓴ ꓓꓰ ꓠ ꓔ ꓟ ꓩꓴ ꓓꓰ ꓢꓴ ꓔꓯ ꓖꓶ ꓫꓬꓹ ꓖꓶ꓾ ꓢꓳ ꓦꓲ ꓖꓶ ꓫꓬꓹ ꓖꓶ꓾ ꓔꓯ ꓖꓶ ꓓꓳꓽ ꓖꓶ ꓒꓴ ꓖꓶ ꓟꓸ ꓟꓲ ꓢꓳ ꓦꓲ ꓖꓶ ꓐꓯ ꓖꓴ ꓟꓽ ꓓ꓿ ꓤ ꓠꓱ ꓦꓲ ꓤ ꓠꓱ ꓢꓳ ꓚꓱꓹ ꓗꓪ ꓥ ꓟꓬꓽ ꓘꓶꓸ ꓟꓸ ꓖꓶ ꓗꓷ ꓪ꓿ ꓧꓪꓽ ꓒꓴ ꓥꓳ ꓟ ꓥ ꓟꓬꓽ ꓕꓱ ꓡꓱ ꓟꓸ ꓖꓶ ꓗꓷ ꓪ꓿ ꓪꓴꓽ ꓡ ꓟꓴ ꓡ ꓓꓴ ꓗꓴꓷꓼ ꓐꓱ ꓶ ꓠꓽ ꓙꓳ ꓡꓰ ꓪ꓿ ꓪꓴꓸ ꓡꓰ ꓟꓲ ꓠꓴ ꓪꓽ ꓪꓴ-ꓢ ꓐꓱ ꓶ ꓬꓲ ꓢꓶꓽ ꓠꓬ ꓓꓱꓼˍ ꓐꓱ ꓶ ꓫꓵꓽ ꓮꓽ ꓘꓶꓸ ꓠꓲꓹ ꓟ ꓗꓸ ꓠꓹ ꓓꓴ ꓕꓲ ꓟ ꓦ ꓡꓱ ꓢꓴ ꓙꓳ ꓟꓯꓸ ꓕꓱ ꓡꓱ ꓜꓲꓼ ꓟ ꓗꓪ ꓗꓳ ꓓꓱ ꓔꓲꓹ ꓢꓴ ꓮ-ꓙꓲ ꓢꓴ ꓒꓱ-ꓢ-ꓐꓲ-ꓕꓷ-ꓣꓲ ꓥ ꓢ ꓒ ꓕꓲ ꓜꓴ ꓟ ꓢ ꓦ ꓘꓰ ꓕꓲ ꓜꓴ ꓟ ꓗꓯ-ꓕꓳ-ꓡꓲ ꓕꓲ ꓜꓴ ꓟ ꓢꓯ-ꓪꓴ-ꓓꓰ ꓣꓳ ꓕꓲ ꓙꓵꓹ ꓜꓲꓼ ꓥꓳ ꓗꓳ ꓗꓪ ꓬꓲ ꓠꓲ ꓕꓱ ꓡꓱ ꓠ ꓠꓬꓲ ꓫꓵꓽ ꓠꓴ ꓪꓽ ꓪꓴ-ꓢ ꓕꓲ ꓟ ꓥꓳ ꓟꓽ ꓥ꓿ ꓬꓰ-ꓢꓴ ꓖꓶ ꓕꓲ ꓟ ꓔꓯ ꓦ ꓡꓱ ꓟꓽ ꓥ꓿ ꓮꓸ ꓫꓵ ꓑꓶꓸ ꓓꓴ ꓠꓴ ꓪꓽ ꓕꓲ ꓣꓳ ꓛꓳꓽ ꓕꓲ ꓣꓳ ꓕꓱ ꓡꓰ ꓠꓬꓲꓸ ꓟꓲ ꓟꓽ ꓧꓳꓹ ꓑ ꓡꓯꓽ ꓘꓳˍ꓿ ꓠꓬꓲꓸ ꓟꓲ ꓕꓯ ꓟꓵꓽ ꓗꓪ ꓬꓲ ꓤ ꓠꓬꓲꓽ ꓟꓽ ꓓꓯꓸ ꓟ ꓮꓸ ꓫꓵ ꓑꓶꓸ ꓓꓴ ꓟꓽ ꓓꓯꓸˍ꓿ ꓠꓴ ꓪꓽ ꓪꓴ-ꓢ ꓦ ꓡꓱ ꓢꓴ ꓟꓽ ꓠꓲꓹ ꓠꓵ ꓡꓯꓽ ꓘꓳ ꓟ ꓑꓶꓸ ꓓꓴ ꓥ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟ ꓟꓽ ꓟꓳꓸ ꓖꓶ ꓟꓽ ꓦ ꓡꓱ ꓢꓴ ꓔꓯ ꓠꓲꓹ ꓠꓵˍ ꓙꓳ꓿ ꓪꓴꓸ ꓡꓯ ꓖꓳ ꓛꓱꓽ ꓠꓬꓲ ꓢꓴ ꓘꓴ ꓜꓲ ꓞꓳ ꓖꓳ ꓟ ꓟ ꓔꓯ ꓠꓲꓹ ꓜꓳ꓾ ꓠꓬꓲ ꓟ ꓟ ꓔꓯ ꓠꓲꓹ ꓐꓯ ꓒꓬꓹ꓾ ꓠꓬꓲ ꓟ ꓟ ꓔꓯ ꓐꓯ ꓥ ꓩꓴ꓿ ꓠꓴ ꓪꓽ ꓕꓱ ꓡꓱ ꓬꓰ ꓧꓪꓽ ꓠꓲ ꓕꓯ ꓒ ꓠꓬ ꓠꓴ ꓪꓽ ꓔꓯ ꓔꓱꓹ ꓠꓬꓲ ꓕꓯ ꓠꓬ ꓬꓲ ꓢꓴ ꓬꓲ ꓡꓰ ꓠꓲꓹ ꓜꓳ ꓡꓯꓽ ꓘꓳ ꓟꓽ ꓒꓵꓽ ꓡꓯꓽ ꓘꓳ ꓠꓴ ꓐꓯ ꓥ ꓔꓯ ꓟ ꓟꓽ ꓔꓱꓹ ꓙꓳ꓾ ꓥ ꓐꓯ ꓠꓴ ꓔꓯ ꓟ ꓟꓽ ꓔꓱꓹ ꓙꓳ ꓕꓱ ꓡꓱ ꓒꓳꓹ ꓥ ꓡꓯꓽ ꓘꓳ ꓓꓴ ꓟ ꓡꓰ ꓮ ꓡꓲ ꓟ ꓙꓲ ꓓ ꓕꓲ ꓕꓲ ꓡꓰ ꓐꓯ ꓡꓳ ꓫꓵ꓿ ꓬꓲ ꓖꓳ ꓡꓱ ꓠ ꓠꓬꓲ ꓡ ꓕꓽ ꓦ ꓡꓱ ꓜꓴ ꓕꓲ ꓦ ꓣꓳ ꓟꓽ ꓞꓲ ꓠꓬꓲ ꓟ ꓘꓴ ꓗꓪ ꓢꓲ ꓡꓲ ꓗꓷ ꓣꓳ ꓫꓵ꓿ ꓕꓽ ꓡꓰ ꓟ ꓡꓰ ꓒꓳꓹ ꓖꓶ ꓓꓴ ꓟꓽ ꓙꓳ꓿ ꓟꓽ ꓥ ꓐꓯ ꓠꓬ ꓐꓯ ꓫꓵ ꓐꓯ ꓟ ꓟꓽ ꓥ ꓬꓲ ꓠꓴ ꓐꓯ ꓐꓯ ꓕꓯ ꓮꓽ ꓙꓵ ꓢꓴ ꓗꓪ ꓪꓴꓸ ꓓꓵ ꓕꓱ ꓡꓰ ꓝꓴꓸ ꓣꓳ ꓫꓵ꓿ ꓖꓳ ꓕꓲ ꓙꓵꓹ ꓟ ꓦꓬꓼ ꓠꓬꓲ ꓗꓪ ꓥꓪ ꓠꓴꓽ ꓠꓬ ꓡꓲ ꓢꓴ ꓔꓯ ꓟꓸ ꓔꓬ ꓟ ꓬꓲ ꓙꓵꓹ ꓥ ꓕꓯ ꓥꓪ ꓠꓴꓽ ꓠꓲꓹ ꓟꓸ ꓔꓬ ꓟ ꓮ ꓗꓪ ꓖꓰ ꓥ ꓟꓲ ꓣꓳ ꓗꓷ ꓠꓯꓸ ꓢꓲ ꓗꓪ ꓖꓼ ꓢꓴ ꓠꓲ ꓣꓳ ꓠꓲꓹ ꓟꓸ ꓔ ꓓꓴ ꓟ ꓔꓯ ꓐꓯ ꓒꓬꓽ ꓢꓴ ꓕꓲ ꓜꓴ ꓙꓳˍ ꓠꓬꓲ ꓜꓴ ꓛꓲ ꓙꓳˍ꓿ ꓖꓪ ꓗꓳ ꓓꓱ ꓔꓲ ꓠꓹ ꓟ ꓙꓽ ꓖꓶ ꓓꓳ ꓐꓯ ꓣꓳ ꓕꓲ ꓡꓰ ꓕꓲ ꓑꓹ ꓓꓳ ꓢꓲ ꓫꓬꓹ ꓠꓯꓸ ꓪ ꓠꓬꓲ ꓡ ꓐꓯ ꓕꓲ ꓣꓳ ꓗꓷ ꓢꓲ ꓡ ꓢꓲ ꓗꓳ ꓓꓱ ꓟꓽ ꓪ ꓠꓲ ꓔꓬ ꓬꓲ ꓖꓴ ꓪ ꓕꓲ ꓣꓳ ꓬꓰ ꓟ ꓟꓲ ꓔꓯ ꓢꓴ ꓠꓲ ꓔꓯꓹ ꓬꓲ ꓖꓴ ꓪ꓿ ꓣꓳ ꓠꓲ ꓜꓻ ꓫꓵ ꓫꓵ ꓟ ꓬꓲ ꓪꓽ ꓠꓲ ꓶꓼ ꓬꓲ ꓖꓴ ꓪ꓿ ꓕꓲ ꓔꓳ ꓫꓵ ꓡꓲ ꓘꓳ ꓛꓲ ꓔꓳ ꓔꓳ ꓜꓳ ꓡꓯꓳ꓿ ꓖꓳ ꓡꓱ ꓗꓷ ꓡꓰ ꓕꓯ ꓬꓲ ꓪꓽ ꓠꓲ ꓕꓲ ꓡꓰ ꓐꓯ ꓡ ꓕꓽ ꓥꓳ ꓟ ꓕꓱ ꓟ ꓠꓽ ꓚ ꓚ ꓔꓲ ꓥꓳ ꓟ ꓥꓪ ꓠꓴꓽ ꓖꓶ ꓔꓳ ꓜꓳ ꓥꓳ ꓕꓱ ꓟ ꓠꓽ ꓠꓲ ꓣꓳ ꓢꓴ ꓣꓳ ꓡꓰ ꓟꓽ ꓒꓵꓽ ꓡꓯꓽ ꓘꓳ ꓠꓴ ꓦ ꓡꓱ ꓢꓴ ꓠꓴ ꓔꓯ ꓠꓴ ꓢꓲ ꓤ ꓠꓴ ꓔꓯ ꓠꓴ ꓔꓱꓹ ꓠꓴ ꓧꓪ ꓬꓰ ꓤ ꓟꓯꓼ ꓐꓯ ꓫꓵ ꓖꓪ ꓧꓪ ꓬꓰ ꓠꓯ ꓠꓴ ꓔꓯ ꓟ ꓮꓸ ꓫꓵ ꓑꓶꓸ ꓓꓴ ꓢꓴ ꓠꓲ ꓧꓪ ꓔ ꓓꓴ ꓟ ꓔꓯ ꓓꓰ ꓬꓲ ꓪꓽ ꓛꓲ ꓓꓴ ꓗꓪ ꓓꓰ ꓖꓼ ꓢꓴ ꓧꓪ ꓔꓬ ꓥ ꓐꓯ ꓫꓵ꓿ ꓟꓽ ꓦ ꓡꓱ ꓢꓴ ꓕꓲ ꓟꓬ ꓕꓯ ꓟꓵꓽ ꓗꓪ 50 ꓡ ꓟꓽ ꓞꓲ ꓙꓳ꓾ 60 ꓡ ꓙꓳ꓿ ꓮꓸ ꓫꓵ ꓑꓶꓸ ꓓꓴ ꓦ ꓡꓱ ꓓꓳ ꓡꓰ ꓟ ꓔꓯ ꓠꓯ ꓠꓲ ꓕꓱ ꓡꓱ ꓠꓴ ꓠꓽ ꓥꓪ ꓜꓱꓻ ꓒ ꓟꓳ ꓫꓵꓻ ꓟꓳ ꓕꓲ ꓟ ꓔꓯ ꓦꓴ ꓡꓯꓽ ꓘꓳ ꓪ ꓡꓰ ꓦꓴ ꓡꓯꓽ ꓘꓳ ꓓꓴ ꓟ ꓮꓸ ꓫꓵ ꓑꓶꓸ ꓓꓴ ꓕꓱ ꓡꓱ ꓬꓰ ꓥ꓿ ꓬꓲ ꓠꓲ ꓐꓯ ꓫꓵ ꓕꓯ ꓘꓹ ꓕꓲ ꓟ ꓗꓪ ꓘꓴ ꓜꓲ ꓞꓳ ꓫꓵꓽ ꓟ ꓙꓳ ꓙꓳ꓿ ꓗꓷ ꓙꓳ ꓫꓵꓽ ꓟ ꓦ ꓡꓱ ꓢꓴ ꓕꓯ ꓒ ꓠꓽ ꓟꓽ ꓙꓳ꓿ ꓪꓽ ꓘꓴ ꓢꓴ ꓕꓲ ꓟ ꓠꓬꓲ ꓢ ꓣꓳ꓿ ꓮ ꓕꓯ ꓕꓯ ꓒ ꓟ ꓠꓯ ꓠꓲ ꓫꓵꓽ ꓦ ꓣꓳ ꓙꓳ꓿ ꓘꓴ ꓜꓲ ꓞꓳ ꓟꓸ ꓒ ꓦꓲ ꓘꓴ ꓜꓲ ꓞꓳ ꓟ ꓖꓶ ꓫꓵꓽ ꓦꓲ ꓫ ꓦ ꓕꓲ ꓗꓷ ꓙꓳ ꓟ ꓕꓲ ꓟ ꓕꓲ ꓟ ꓕꓲ ꓟ ꓕꓲ ꓡꓰ ꓫ ꓦ ꓙꓳ꓿ ꓮ ꓕꓯ ꓬꓲ ꓠꓲ ꓬꓲ ꓠꓽ ꓠꓲ ꓐꓳ ꓓꓽ ꓥꓳ ꓫꓬ ꓠꓲ ꓠ ꓠꓬꓲ ꓬꓰ ꓙꓳ꓿ ꓠꓴ ꓮ ꓡꓲ ꓕꓲ ꓟ ꓟ ꓔꓯ ꓪꓽ ꓘꓴ ꓤ ꓥ ꓐꓯ ꓕꓽ꓾ ꓥꓪ ꓠꓴ ꓠꓽ ꓕꓲ ꓟ ꓔꓯ ꓡꓰ ꓟꓽ ꓪꓽ ꓘꓴ ꓬꓰ ꓐꓯ ꓙꓳ꓿ ꓮꓸ ꓫꓵ ꓑꓶꓸ ꓓꓴ ꓟꓽ ꓘꓴ ꓬꓰ ꓐꓯ꓿ ꓮ ꓡꓲ ꓕꓲ ꓟ ꓟ ꓔꓯ ꓙꓵꓻ ꓓꓻ ꓬꓲ ꓟꓽ ꓢꓷ ꓐꓯ ꓙꓳ ꓕꓱ꓿ ꓠꓬꓲ ꓟ ꓐꓯ ꓖꓳ ꓟ ꓟꓽ ꓧ ꓙꓳ꓾ ꓠꓬꓲ ꓟ ꓐꓯ ꓖꓳ ꓟ ꓟꓽ ꓧ ꓙꓳ꓾ ꓖꓳ ꓟ ꓐꓯ ꓖꓳ ꓟ ꓟꓽ ꓔꓱꓹ ꓙꓳ꓿ ꓬꓲ ꓪꓽ ꓢꓴ ꓬꓲ ꓪꓽ ꓪꓴ-ꓢ ꓕꓲ ꓟ ꓔꓯ ꓦ ꓡꓱ ꓓꓴ ꓟ ꓟꓸ ꓟꓲ ꓕꓲ ꓑꓶꓽ ꓙꓳ ꓓꓴ ꓟ ꓡꓰ ꓚꓬꓹ ꓟꓽ ꓠꓸ ꓪꓴ ꓫꓬꓹ ꓣꓳ ꓡꓰ ꓢꓲ ꓚꓬꓹ ꓠ ꓗꓴ꓿ ꓦꓯꓸ ꓝꓮꓲ ꓟꓽ ꓥ ꓕꓲ ꓟ ꓟ ꓔꓯ ꓝꓸ ꓬꓰ ꓐꓯ ꓡꓰ ꓬꓲ ꓮꓽ ꓣꓳ ꓕꓲ ꓪꓴꓽ ꓟ ꓟꓽ ꓢꓷ ꓕꓲ ꓪꓴꓽ ꓟ ꓬꓲ ꓗ ꓟꓽ ꓙꓳ꓿ ꓕꓲ ꓐꓯ ꓖꓶ ꓡ ꓐꓯ ꓫꓵꓽ ꓕꓯ ꓒ ꓟ ꓔꓯ ꓪꓴꓸ ꓡꓰ ꓠꓲꓹ ꓠꓲ ꓑꓮꓲ ꓡ ꓢꓲ ꓣꓳ ꓦ ꓡꓱ ꓢꓴ ꓔꓯ ꓕꓲ ꓟꓸ ꓒ ꓕꓲ ꓜꓴ ꓟ ꓔꓯ ꓕꓼ ꓓꓴ ꓟ ꓠꓴ ꓪꓽ ꓬꓰ ꓓꓴ ꓟ ꓔꓯ ꓠꓲꓹ ꓟ ꓡꓶꓸ꓿ ꓕꓱ ꓡꓱ ꓔꓲ ꓬꓰ ꓥꓳ ꓐꓯ ꓠꓽ ꓠꓲ ꓬꓲ ꓫꓵꓽ ꓔꓯ ꓠꓽ ꓠꓲ ꓟꓽ ꓧꓪ ꓬꓲ ꓐꓲꓽ ꓟ ꓔꓯ ꓦꓴ ꓦꓴ ꓠꓬꓹ ꓕꓱ ꓟ ꓠꓲ ꓟꓽ ꓥ ꓐꓯ ꓫꓵꓽ꓿ ꓪꓴꓸ ꓡꓰ ꓐꓯ ꓡ ꓕꓽ ꓠꓽ ꓠꓲ ꓬꓲ ꓠꓲ ꓐꓯ ꓓꓴ ꓪꓰ ꓝꓮꓲ ꓕꓲ ꓘꓶꓽ ꓐꓯ ꓓꓴ ꓪꓰ ꓕꓯ ꓟꓵꓽ ꓗꓪ ꓮꓽ ꓙꓵ ꓪꓴ-ꓢ ꓦ ꓡꓱ ꓐꓯ ꓠꓽ ꓘꓶꓸ ꓙꓵꓽ ꓫꓵꓽ ꓕꓲ ꓗꓪ ꓐꓯ ꓥ ꓠꓽ ꓐꓳ ꓓꓽ ꓥꓳ꓿ ꓪꓴꓸ ꓡꓰ ꓗꓷ ꓮꓽ ꓙꓵ ꓢꓴ ꓪꓴ-ꓢ ꓦ ꓡꓱ ꓐꓯ ꓮꓽ ꓘꓶꓸ ꓙꓵꓽ ꓥ ꓐꓯ ꓫꓵꓽ ꓐꓯ ꓟ ꓮ ꓠꓯ ꓬꓲ ꓠꓲ ꓪꓴꓸ ꓡꓰ ꓐꓯ ꓑꓶꓸ ꓓꓴ ꓟ ꓠꓽ ꓬꓲ ꓦ ꓡꓱ ꓚꓱꓹ ꓟ ꓠꓽ ꓟꓽ ꓥ ꓙꓳ ꓐꓯ ꓫꓵꓽ꓿ ꓥ ꓦ ꓡꓱ ꓠꓬꓹ ꓓꓴ ꓠꓽ ꓟꓽ ꓥ ꓐꓯ ꓫꓵꓽ꓿ ꓥꓳ ꓡꓳꓸ ꓓꓴ ꓟꓽ ꓙꓳ꓿ ꓥꓪ ꓠꓴꓽ ꓦ ꓡꓱ ꓠꓬꓹ ꓓꓴ ꓟ ꓠꓽ ꓠꓲ ꓕꓲ ꓚꓲ ꓛꓬ ꓐꓱ ꓶ ꓕꓲ ꓓꓵꓽ ꓙꓽ ꓥ꓾ ꓢꓴ ꓐꓱ ꓶ ꓟꓽ ꓓꓵꓽ ꓙꓽ꓿ ꓣꓳ ꓕꓽ ꓐꓳ ꓕꓲ ꓫꓵꓽ ꓫꓵꓽ ꓬꓰ ꓟꓲ ꓥꓪ ꓐꓱ ꓶ ꓢꓷꓸ ꓬꓰ ꓐꓱ ꓫꓵꓽ꓿ ꓠꓴ ꓐꓱ ꓶ ꓠꓴ ꓜ ꓪ ꓜꓽ ꓖꓶ ꓥ ꓐꓱ ꓶ ꓢꓷꓸ ꓥ ꓠꓽ ꓕꓽ ꓐꓳ ꓠꓬꓹ ꓥ ꓐꓱ ꓫꓵꓽ꓿ ꓠꓴ ꓪꓽ ꓦ ꓡꓱ ꓢꓴ ꓠꓽ ꓪꓴꓸ ꓡꓰ ꓟꓽ ꓥ꓿ ꓢꓴ ꓔꓯ ꓬꓰ ꓙ ꓕꓽ ꓢꓴ ꓔꓯ ꓛꓵꓽ ꓔꓴ ꓠꓹ ꓟ ꓢꓲ ꓬꓰ ꓚꓲ ꓛꓬ ꓐꓱ ꓶ ꓠꓽ ꓠꓻ ꓡꓰ ꓠꓻ ꓡꓰ ꓒꓴ ꓡꓰ ꓒꓴ ꓞꓳ ꓬꓰ ꓥ꓿ ꓠꓴ ꓮꓸ ꓫꓵ ꓪꓺꓼ ꓡ ꓓꓴ ꓟꓽ ꓙꓳ꓿ ꓟꓴꓽ ꓗꓪ ꓡꓯꓼ ꓫꓴ ꓪ ꓪ ꓟꓽ ꓥ ꓠꓬ ꓟꓲ ꓠꓯ ꓗꓪ ꓠꓬ ꓠꓴ ꓔꓯ ꓕꓲ ꓫꓵꓽ ꓫꓵꓽ ꓪꓺꓼ ꓡ ꓓꓴ ꓠꓽ ꓟꓽ ꓙꓳ꓿ ꓦ ꓡꓱ ꓢꓴ ꓠꓽ ꓬꓲꓻ ꓙ ꓡꓯꓽ ꓘꓳ ꓐꓯ ꓕꓯ ꓬꓲ ꓚ ꓬꓲꓻ ꓙ ꓧꓪ ꓐꓷ꓿ ꓥꓪ ꓕꓱ ꓟ ꓔꓯ ꓟꓳꓻ ꓡꓰ ꓕꓯ ꓕꓯ ꓟꓵꓽ ꓕꓲ ꓠꓬ ꓪꓴꓽ ꓡ ꓟꓴ ꓡ ꓓꓴ ꓟ ꓠꓽ ꓘꓵꓽ ꓬꓰ ꓑꓶꓸ ꓓꓴ ꓠꓲ ꓦ ꓡꓱ ꓡ ꓪꓴꓽ ꓡ ꓟꓴ ꓡ ꓟ ꓙꓳ ꓥ ꓬꓲ ꓠꓲ ꓐꓯˍ ꓟ ꓥ꓿ ꓧꓶꓸ ꓕꓯ ꓠꓽ ꓢꓲ ꓒꓽ ꓓꓽ ꓟ ꓠꓬ ꓡꓰ ꓬꓲ ꓜꓲꓽ ꓬꓲ ꓟꓴ ꓗꓪ ꓚꓳ ꓑ ꓫꓬꓼ ꓔꓯ ꓢꓰꓼ ꓝꓴꓲ ꓙꓳ ꓟꓽ ꓙꓳ ꓐꓯ ꓓꓴ ꓟꓽ ꓙꓳ ꓬꓲ ꓟꓽ ꓗꓹ ꓛꓲ ꓢꓰꓼ ꓩꓴ꓿ ꓦ ꓡꓱ ꓢꓴ ꓓꓵꓽ ꓡ ꓗꓳ ꓑꓳ ꓗꓳ ꓑꓳ ꓟ ꓠꓽ ꓕꓱ ꓡꓱ ꓬꓲ ꓟꓽ ꓠ ꓬꓳ꓿ ꓮꓸ ꓫꓵ ꓗꓷ ꓬꓴ ꓔꓲ ꓕ ꓟ ꓙꓵꓽ ꓗ ꓗꓪ ꓝꓴꓲ ꓠꓽ ꓝꓴꓲ ꓙꓳ ꓪ ꓡꓰ ꓟꓽ ꓙꓳ ꓠꓽ ꓟꓽ ꓙꓳ ꓪ ꓡꓰ ꓬꓲ ꓠꓽ ꓔ ꓥ ꓟꓲ ꓕꓱ ꓡꓱ ꓟꓸ ꓡ ꓟ ꓗꓪ ꓚꓳ ꓠꓽ ꓟꓶ ꓠꓽ ꓢ ꓟ ꓡꓰ ꓕꓱ ꓮꓽ ꓟꓬꓸ ꓗ ꓕꓱ ꓡꓱ ꓙꓳ ꓡꓰ ꓪ꓿ ꓪ ꓔꓲ ꓒ ꓕ ꓔꓲ ꓠꓽ ꓟ ꓗꓴꓸ ꓙꓲ ꓟꓽ ꓙꓳ ꓬꓳ꓿ ꓬꓲ ꓔꓱꓹ ꓬꓲ ꓕꓱ ꓟ ꓬꓲ ꓕꓲ ꓡꓯꓽ ꓧꓹ ꓟ ꓕꓱ ꓟ ꓔꓯ ꓥ ꓘꓪ ꓟꓬꓱ ꓔꓲ ꓕ ꓟ ꓕꓱ ꓟ ꓔꓯ ꓖꓼ ꓢꓴ ꓕꓱ ꓡꓱ ꓙꓳ ꓬꓰ ꓔ ꓠꓴ ꓒ ꓫꓬꓼ ꓠꓯ ꓒ ꓕꓱ ꓡꓱ ꓮꓽ ꓙꓵ ꓙꓳ ꓡ ꓓꓴ ꓟ ꓠꓽ ꓠꓲ ꓬꓲ ꓚꓰ ꓡ ꓬꓰ ꓐꓯ ꓠꓽ ꓠꓲ ꓢꓷꓸ ꓠꓲꓹ ꓪꓴꓽ ꓡ ꓟꓴ ꓡ ꓓꓴ ꓟ ꓠꓽ ꓠꓲ ꓪꓴ-ꓢ ꓦ ꓡꓱ ꓑꓶꓸ ꓓꓴ ꓠꓻ ꓫꓵꓽ ꓠꓻ ꓙꓵꓽ ꓫꓬꓹ ꓓꓴ ꓟ ꓔꓯ ꓥ ꓟꓲ ꓫꓱꓸ ꓤ ꓡꓯꓽ ꓘꓳ ꓟ ꓥ ꓟꓲ ꓕꓱ ꓟ ꓥꓳ ꓐꓯ ꓫꓵ꓿ ꓪꓴꓸ ꓡꓰ ꓠꓬꓲ ꓣꓳ ꓢꓴ ꓣꓳ ꓕꓱ ꓟ ꓣꓳ ꓢꓴ ꓣꓳ ꓥ ꓡꓯꓽ ꓘꓳ ꓥ ꓟꓯꓸ ꓠꓽ ꓠꓲ ꓓ-ꓪꓵ ꓐꓰ ꓢꓳ-ꓡꓳ ꓡꓰ ꓐꓰ ꓗꓷ ꓡꓰ ꓥ꓿ ꓢꓳ-ꓡꓳ ꓠꓬ ꓓ-ꓪꓵ ꓔꓯ ꓟꓶꓽ ꓩꓴ ꓗꓷ ꓠꓹ ꓟ ꓓꓵꓽ ꓙ ꓦ ꓡꓱ ꓢꓴ ꓜꓴꓻ ꓥ ꓟꓲ ꓕꓲ ꓧꓪꓹ ꓧꓪ ꓠꓬ ꓥꓪ ꓠꓴꓽ ꓦ ꓡꓱ ꓜꓴꓻ ꓟ ꓢꓲ ꓜꓳꓽˍ ꓥ꓿ ꓠꓴ ꓪꓽ ꓔꓯ ꓟ ꓠꓽ ꓟꓽ ꓙꓲ ꓐꓯ꓾ ꓠꓴ ꓪꓽ ꓔꓯ ꓟ ꓠꓽ ꓮꓽ ꓙꓵ ꓢꓱꓺ ꓝꓲ ꓟꓶꓽ ꓬꓲ ꓝꓲ ꓐꓯ ꓓꓴ ꓟ ꓚꓴꓽ ꓬꓲ ꓗꓳꓸ ꓡ ꓟ ꓦꓰꓼ ꓠꓬꓲ ꓗꓪ ꓚ ꓟꓲꓽ ꓕꓳ ꓗꓪ ꓦ ꓡꓱ ꓢꓴ ꓒꓵꓽ ꓠꓯꓸꓼ ꓗꓪ ꓙꓳˍ ꓫꓵ ꓥ꓿ ꓣꓳ-ꓟ ꓗꓴꓷꓼ ꓗꓪ ꓚꓳ ꓠꓲꓹ ꓬꓰ ꓓꓴ ꓟ ꓕꓲ ꓟꓵꓽ ꓕꓲ ꓟꓵꓽ ꓢꓴ ꓔꓯ ꓖꓳ ꓡꓱ ꓗꓸ ꓧꓪ ꓓꓴ ꓟ ꓮꓽ ꓘꓶꓸ ꓙꓳ ꓠꓬ ꓖꓳ ꓡꓱ ꓥ ꓟꓲ ꓪꓴ-ꓢ ꓠꓬꓲ ꓙ ꓠꓲ ꓕꓲ ꓟꓵꓽ ꓗꓪ ꓗꓸ ꓧꓪ ꓕꓲ ꓟꓵꓽ ꓗꓪ ꓘꓰꓹ ꓢꓲ ꓠꓲ ꓖꓳ ꓡꓱ ꓔꓲ ꓖꓳ ꓡꓱ ꓟꓬꓽ ꓡ ꓓꓴ ꓟ ꓠꓬꓲ ꓟꓲ ꓗꓪ ꓛꓲ ꓟ ꓠꓽ ꓠꓲ ꓟꓽ ꓒꓲꓼ ꓬꓰ꓿ ꓖꓳ ꓡꓱ ꓥ ꓟꓲ ꓓ-ꓪꓵ ꓐꓰ ꓢꓳ-ꓡꓳ ꓥ ꓟꓲ ꓬꓲ-ꓢꓷ-ꓡꓰ ꓗꓴꓷꓼ ꓠꓬ ꓟꓽ ꓟꓶꓽ ꓬꓰ ꓠꓯ ꓪꓴꓸ ꓡꓰ ꓖꓶ ꓑ ꓫꓬꓼ ꓐꓴ ꓫꓸ ꓙꓵ ꓟꓽ ꓛꓲ ꓟ ꓗꓪ ꓮꓽ ꓔꓳ ꓔꓳ ꓬꓲ ꓙꓵꓹ ꓪ ꓐꓶ ꓪꓽ ꓞꓲꓼ ꓬꓲ ꓟꓽ ꓛꓲ ꓟ ꓗꓪ ꓒꓵꓽ ꓶ ꓡꓰ ꓮꓽ ꓘꓶꓸ ꓞꓳ ꓡꓰ ꓪ ꓓ-ꓪꓵ ꓔꓯ ꓖꓼ ꓟ ꓗꓪ ꓗꓴꓷꓼ ꓔꓯ ꓪꓴꓽ ꓡ ꓟꓴ ꓡ ꓠꓹ ꓟ ꓡꓳ ꓒꓱ ꓫꓬꓹ ꓜꓲˍ ꓟ ꓠꓬ ꓢꓳ-ꓡꓳ ꓠꓲ ꓬꓰ ꓐꓱ ꓫꓵꓽ ꓠꓬ ꓟꓽ ꓙꓳ꓿ ꓮꓸ ꓫꓵ ꓑꓶꓸ ꓓꓴ ꓬꓲ ꓔꓯ ꓬꓲ ꓙꓵꓹ ꓐꓰ ꓒꓴ ꓫꓵꓻ ꓠꓽ ꓓ-ꓪꓵ ꓔꓯ ꓖꓼ ꓔꓬ ꓓꓴ ꓟ ꓡꓰ ꓟꓽ ꓓ ꓬꓲ ꓔꓯ ꓔ ꓙ ꓛꓳꓽ ꓒꓯꓹ ꓟ ꓠꓽ ꓠꓲ ꓬꓲ ꓠꓲ ꓢꓲ ꓔꓳꓼ ꓠꓬꓲ ꓫꓵꓽ꓿ ꓓ-ꓪꓵ ꓠꓬ ꓬꓲ ꓔꓯ ꓔꓳꓼ ꓫꓵꓽ ꓟꓽ ꓙꓳ꓿ ꓬꓲ ꓠꓲ ꓢꓲ ꓓ-ꓪꓵ ꓔꓯ ꓔꓳꓼ ꓠꓬꓲ ꓫꓵꓽ꓿ ꓖꓶ ꓬꓲ ꓐꓯ ꓓꓴ ꓓ-ꓪꓵ ꓠꓬ ꓥ ꓔꓯ ꓥ ꓠꓯ ꓫꓵˍ ꓥ ꓐꓯ ꓠꓯ ꓙꓴ ꓠꓲꓹ ꓙꓳ ꓡꓰ ꓕꓯ ꓠꓬ ꓙꓲ ꓖꓴ ꓟꓽ ꓙꓳˍ ꓟ ꓬꓲ ꓢꓶꓽ ꓕꓱ ꓡꓱ ꓓꓱꓼ ꓓꓳ ꓡ꓿ ꓛꓳ ꓒꓯꓹ ꓪꓴ ꓙꓴˍ ꓟ ꓠꓲꓹ ꓟ ꓗꓪ ꓐꓰ ꓪꓴ-ꓢ ꓟꓲ ꓓꓳꓽ ꓟꓽ ꓓꓳ ꓡ ꓐꓯˍ ꓟ ꓕꓱ ꓟ ꓔꓯ ꓣꓳ ꓕꓱ ꓡꓱ ꓢꓷꓸ ꓓ ꓥ꓿ ꓪꓴꓸ ꓡꓰ ꓗꓷ ꓡꓰ ꓕꓯ ꓬꓳ-ꓠ-ꓔ ꓠꓬ ꓓ-ꓪꓵ ꓔꓯ ꓖꓳ ꓡꓰ ꓖꓶ ꓬꓲꓼ ꓙ ꓢꓲ ꓬꓲ ꓒ ꓔꓯ ꓡ ꓡ ꓧꓶꓸ ꓕꓯ ꓟ ꓡꓰ ꓐꓰ ꓔꓲ ꓡ ꓡ ꓧꓶꓸ ꓕꓯ ꓟ ꓡꓰ ꓐꓰ ꓔꓬ ꓡꓳ꓿ ꓖꓳ ꓕꓯ ꓟꓯꓼ ꓓꓶꓽ ꓡꓯꓽ ꓘꓳˍ ꓟ ꓝꓮꓲ ꓕꓲ ꓪꓺꓼ ꓓꓳ ꓡ ꓡꓳ꓿ ꓖꓳ ꓕꓯ ꓓ-ꓪꓵ ꓠꓬ ꓓꓳ ꓙꓰ ꓢꓲ ꓩꓲ-ꓡꓲ-ꓫꓲ ꓡ ꓞꓳ ꓐꓰ ꓓꓶꓽ ꓡꓯꓽ ꓘꓳˍ ꓡꓳ꓿ ꓬꓲ ꓡꓰ ꓬꓲ ꓓꓽ ꓟ ꓓꓶꓽ ꓧꓪꓸ ꓡꓰ ꓢꓲ ꓬꓲ ꓪꓽ ꓮꓽ ꓟꓬꓹ ꓔꓯ ꓢꓰꓼ ꓗꓷ ꓠꓬꓲ ꓬꓲ ꓪꓽ ꓠꓽ ꓬꓲ ꓟꓲꓽ ꓙꓬ ꓗꓪ ꓗꓪ ꓛꓰꓹ ꓙꓰꓳ ꓕꓱ ꓬꓲ ꓟꓲꓽ ꓙꓬ ꓗꓪ ꓐꓰ ꓛꓰꓹ ꓙꓰꓳ ꓐꓯ ꓫꓵ꓿ ꓖꓳ ꓗꓷ ꓠꓯ ꓢꓳ-ꓡꓳ ꓠꓬ ꓬꓲ ꓡꓯꓼ ꓒꓯꓹ ꓗꓪ ꓐꓽ ꓥꓶ ꓔꓯꓹ ꓔ ꓢꓲ ꓬꓲ ꓦꓲ ꓗꓪ ꓔꓬ ꓡꓳ꓿ ꓮꓸ ꓫꓵ ꓙꓽ ꓟꓶ ꓠꓲꓹ ꓬꓲ ꓦꓲ ꓗꓪ ꓔꓬ ꓢꓲ ꓐꓽ ꓥꓶ ꓟ ꓕꓱ ꓡꓱ ꓙꓽ ꓥꓪꓽ ꓡꓰ ꓔꓳꓹ ꓠꓬ ꓪꓴ ꓫꓵ꓿ ꓛꓴꓽ ꓙꓳ ꓢꓲ ꓡꓲ ꓟꓽ ꓙꓳ ꓟ ꓗꓪ ꓪꓽ ꓢꓯꓼ ꓡꓰ ꓥꓳ ꓐꓯ ꓠꓽ ꓠꓲ ꓮꓸ ꓫꓵ ꓔꓯ ꓖꓶ ꓙꓴ ꓗꓴꓸ ꓢꓴ ꓠꓽ ꓛꓴꓽ ꓙꓳ ꓢꓴ ꓟꓽ ꓙꓳ ꓖꓶ ꓐꓽ ꓥꓶ ꓟ ꓔꓯ ꓢꓲ ꓙꓽ ꓖꓶ ꓠꓬ ꓥ ꓐꓱ ꓫꓵ ꓥ꓿ ꓮ ꓡꓲ ꓟ ꓡ ꓥ ꓢꓲ ꓐꓯ ꓠꓴ ꓛꓴꓽ ꓙꓳ ꓢꓴ ꓥ ꓦꓲ ꓐꓯ ꓢꓲ ꓗꓸ ꓡ ꓓꓴ ꓟ ꓖꓳ ꓕꓯ ꓬꓯꓼ ꓧꓳꓽ ꓧꓪꓽ ꓗꓪ ꓐꓰ ꓡꓻ ꓟ ꓥꓶˍ ꓟ ꓦ ꓠꓬ ꓢꓳ-ꓡꓳ ꓕꓯꓽ ꓢꓲ ꓗꓪ ꓬꓯꓼ ꓡ ꓠꓬꓲ ꓓ-ꓪꓵ ꓠꓬ ꓬꓲ ꓡꓯꓼ ꓒꓯꓹ ꓡꓰ ꓛꓲ ꓐꓶ ꓛꓰꓹ ꓔꓬ ꓡꓳ꓿ ꓬꓲ ꓖꓳ ꓡꓱ ꓐꓽ ꓥꓶ ꓔꓯ ꓓ-ꓪꓵ ꓕꓱ ꓡꓱ ꓛꓲ ꓐꓶ ꓛꓰꓹ ꓔꓬ ꓟ ꓗꓪ ꓮꓽ ꓢꓳ ꓠꓲꓽ ꓦ ꓟ ꓠꓬ ꓢꓳ-ꓡꓳ ꓕꓯꓽ ꓢꓲ ꓗꓪ ꓕꓱ ꓡꓱ ꓪꓺꓼ ꓡ ꓐꓯ ꓫꓵꓽ ꓬꓲ ꓬꓯꓼ ꓡ ꓕꓯ ꓕꓲ ꓙꓳ ꓠꓲꓹ ꓢꓲ ꓔꓴ ꓡ ꓖꓪ ꓢꓰꓼ ꓡꓯꓽ ꓘꓳ ꓟ ꓬꓲ ꓓꓽ ꓟ ꓢꓰꓼ ꓧꓪꓸ ꓡꓰ ꓓꓴ ꓟ ꓔꓯ ꓠꓽ ꓠꓲ ꓚ ꓡꓲ ꓟꓽ ꓚ ꓢꓲ ꓠꓲ ꓢꓳ-ꓡꓳ ꓠꓬ ꓐꓽ ꓥꓶ ꓡꓰ ꓓ-ꓪꓵ ꓔꓯ ꓘꓶꓻ ꓛꓲ ꓗꓪ ꓙꓵꓽ ꓢꓰꓼ ꓗꓷ ꓐꓰ ꓬꓰˍ ꓡꓳ꓿ ꓖꓳ ꓡꓱ ꓥ ꓟꓲ ꓓ-ꓪꓵ ꓠꓬ ꓢꓳ-ꓡꓳ ꓟꓲꓽ ꓙꓬ ꓗꓪ ꓐꓰ ꓙꓵꓻ ꓙꓰ ꓠꓬꓲ ꓐꓽ ꓥꓶ ꓠꓽ ꓘꓶꓻ ꓛꓲ ꓗꓪ ꓙꓵꓽ ꓞꓳꓹ ꓡꓰˍ ꓡꓳ꓿ ꓕꓲ ꓙꓵꓽ ꓙꓵꓽ ꓩꓴ ꓡ ꓠꓯ ꓕꓱ ꓡꓱ ꓡꓳ ꓩꓴ ꓡ ꓕꓽ ꓓ-ꓪꓵ ꓠꓬ ꓕꓱ ꓡꓱ ꓙꓵꓻ ꓪ ꓬꓰ ꓟ ꓑꓶꓸ ꓔꓯ ꓗꓪ ꓔꓶꓸ ꓞꓳꓹ ꓬꓲ ꓔ꓿ ꓓ-ꓪꓵ ꓠꓬ ꓖꓳ ꓡꓯꓼ ꓔꓶꓹ ꓓꓳ ꓣꓳ꓿ ꓪꓴꓸ ꓡꓯꓼ ꓟꓲ ꓠꓴ ꓔꓶꓹ ꓓꓳ ꓬꓲ ꓝꓲ ꓐꓯ ꓢꓲ ꓠꓽ ꓟꓽ ꓬꓰ ꓟ ꓫꓵꓻ ꓝꓲ ꓐꓯ ꓢꓲ ꓣꓳ ꓫꓵꓽ ꓢꓴ ꓠꓽ ꓖꓳ ꓕꓲ ꓦꓬꓼ ꓓ-ꓪꓵ ꓠꓽ ꓛꓰꓹ ꓡꓰ ꓙꓳ꓿ ꓖꓳ ꓗꓸ ꓠꓯꓸ ꓢꓳ-ꓡꓳ ꓡꓰ ꓓ-ꓪꓵ ꓦꓲ ꓗꓪ ꓡꓳꓸ ꓢꓴ ꓝꓲ ꓓꓴ ꓝꓲ ꓩꓴ ꓗꓷ ꓢꓲ ꓗꓸ ꓠꓯꓸ ꓠꓯꓼ ꓬꓲ ꓔꓯ ꓢꓰꓼ ꓗꓷ ꓠꓹ ꓟ ꓕꓵꓼ ꓪ ꓖꓶˍ ꓡꓳ꓿ ꓟꓯꓼ ꓒ ꓐꓴ ꓥ ꓤ ꓟꓶ ꓦꓲ ꓟ ꓗꓪ ꓖꓰ ꓠꓬ ꓪ ꓓ-ꓪꓵ ꓔꓬ ꓗꓪ ꓗꓪ ꓐꓯ ꓬꓲ ꓤ ꓟꓶ ꓟ ꓖꓶ ꓬꓲ ꓒ ꓠꓲ ꓟꓯꓼ ꓝꓲ ꓡ ꓓꓴ ꓟ ꓔꓯ ꓢꓷꓸ ꓐꓷ ꓢꓲ ꓡꓰ ꓬꓰ ꓓ-ꓪꓵ ꓬꓲ ꓤ ꓟꓶ ꓟꓲ-ꓘꓷ-ꓡꓲ ꓡꓰ ꓬꓲ ꓔꓯ ꓠꓬꓲꓸ ꓟꓶꓽ ꓘꓶꓽ ꓠꓴ ꓢꓯꓼ ꓟꓬ ꓔꓯ ꓠꓴ ꓟꓽ ꓚꓬꓴ ꓠꓬ ꓢ ꓖꓶ ꓠꓯꓼ ꓠꓬ ꓠꓴ ꓔꓯ ꓢꓰꓼ ꓗꓷ ꓥꓳ꓿ ꓥꓪ ꓦꓲ ꓢꓲ ꓒꓽꓳ ꓐꓯ ꓖꓶˍ ꓡꓳ꓿ ꓟꓲ-ꓘꓷ-ꓡꓲ ꓡꓰ ꓓ-ꓪꓵ ꓔꓯ ꓠꓬꓲꓸ ꓟꓳꓸ ꓒꓲꓼ ꓗꓪ ꓐꓰ ꓩꓴ ꓬꓯꓼ ꓗꓷ ꓠꓬ ꓮꓽ ꓡ ꓠꓬꓲꓽ ꓝꓸ ꓦꓲ ꓥ ꓛꓬ ꓚꓲ ꓚ ꓕꓲ ꓟ ꓞꓳ ꓢꓲ ꓙꓳ ꓩꓴ ꓬꓯꓼ ꓗꓷ ꓢꓲ ꓖꓰ ꓝꓲ ꓬꓲ ꓓꓳ ꓙꓰ ꓢꓲ ꓔꓷꓹ ꓛꓰ ꓙꓰꓳ꓿ ꓖꓳ ꓕꓯ ꓟꓲ-ꓘꓷ-ꓡꓲ ꓡꓰ ꓬꓲ ꓦꓲ ꓢꓲ ꓐꓬꓱꓽ ꓕꓲ ꓟ ꓣꓴ ꓢꓲ ꓬꓲꓼ ꓖꓴ ꓗꓪ ꓗꓷ ꓔ ꓢꓲ ꓠꓬꓲ ꓮꓸ ꓛꓵꓼ ꓟꓵ ꓡꓰ ꓫꓬꓹ ꓔ ꓟ ꓑꓴꓸ ꓖꓳ ꓡꓳ ꓕꓲ ꓟ ꓬꓲ ꓪꓴꓸ ꓓꓵ ꓗꓪ ꓖꓳꓼ ꓖꓶ ꓢꓲ ꓠꓬꓲ ꓬꓲ ꓐꓵ ꓞꓶꓽ ꓚꓵ ꓔ ꓖꓶˍ ꓡꓳ꓿ ꓢꓳ-ꓡꓳ ꓡꓰ ꓓ-ꓪꓵ ꓔꓯ ꓣꓳ ꓠꓹ ꓟ ꓝꓲ ꓓꓴ ꓝꓲ ꓩꓴ ꓗꓷ ꓕꓯ ꓬꓲ ꓡꓰ ꓓ-ꓪꓵ ꓠꓻ ꓔꓬ ꓡꓳ ꓐꓯ ꓖꓶˍ ꓡꓳ꓿ ꓖꓳ ꓕꓯ ꓢꓳ-ꓡꓳ ꓡꓰ ꓓ-ꓪꓵ ꓔꓯ ꓔꓱꓹ ꓠꓬꓲ ꓠꓹ ꓟ ꓝꓲ ꓓꓴ ꓝꓮꓲ ꓕꓲ ꓪꓽ ꓝꓲ ꓩꓴ ꓡ ꓢꓲ ꓠꓲ ꓬꓲ ꓔ ꓖꓴ ꓖꓶ ꓕꓲ ꓙꓳ ꓚꓱꓸ ꓔꓯ ꓡꓯ ꓐꓯ ꓫꓵ꓿ ꓬꓲ ꓬꓲꓼ ꓖꓴ ꓐꓰ ꓕꓲ ꓛꓳꓺ ꓥꓪ ꓔꓬ ꓖꓴ ꓗꓪ ꓑꓱꓸ ꓔꓯ ꓡꓯ ꓐꓯ ꓙꓳ ꓕꓲ ꓠꓻ ꓬꓰ ꓟ ꓞꓳ ꓠ ꓠꓹ ꓠꓬꓲ ꓟꓽ ꓟꓶ꓿ ꓥꓪ ꓠꓲ ꓐꓽ ꓥꓶ ꓪꓴꓸ ꓓꓵ ꓟ ꓠꓲ ꓠꓯ ꓞꓲꓼ ꓫꓬꓹ ꓖꓪ ꓠꓲ ꓐꓯ ꓗꓴ ꓠꓯ ꓝꓲ ꓓꓴ ꓐꓴ ꓓꓵꓽ ꓙꓰ ꓠꓬ ꓠꓬꓲ ꓠꓹ ꓬꓲ ꓢꓲ ꓐꓬꓱꓽ ꓬꓲꓼ ꓖꓴ ꓗꓪ ꓓꓻ ꓢꓲ ꓬꓲ ꓪꓴꓸ ꓓꓵ ꓗꓪ ꓮꓸ ꓛꓵꓼ ꓟꓵ ꓪꓴꓸ ꓖꓶ ꓡꓳ ꓖꓳꓼ ꓔ ꓡꓳ ꓐꓯ꓿ ꓖꓳ ꓡꓱ ꓠꓬꓲ ꓢꓳ-ꓡꓳ ꓡꓰ ꓟꓲ-ꓘꓷ-ꓡꓲ ꓔꓯ ꓠꓴ ꓮꓸ ꓫꓵ ꓪꓴꓸ ꓠꓬꓲ ꓥꓪ ꓔꓯ ꓕꓱ ꓡꓱ ꓗꓶꓸ ꓢꓲ ꓥꓪ ꓛꓴꓽ ꓙꓳ ꓢꓴ ꓔꓯ ꓛꓰꓹ ꓙꓰ ꓝꓲˍ ꓡ ꓐꓯˍ ꓡꓳ꓿ ꓖꓳ ꓕꓯ ꓟꓲ-ꓘꓷ-ꓡꓲ ꓡꓰ ꓢꓳ-ꓡꓳ ꓔꓯ ꓬꓲ ꓡꓰ ꓥꓪ ꓔꓯ ꓙꓰ ꓝꓲ ꓡꓯ꓾ ꓥꓪ ꓮꓸ ꓫꓵ ꓪꓴꓸ ꓠꓬꓲ ꓠꓴ ꓔꓯ ꓫꓵꓻ ꓝꓲ ꓠꓯꓹ ꓡ ꓐꓯˍ ꓡꓳ ꓐꓯ ꓖꓶ ꓡꓳ꓿ ꓮꓸ ꓫꓵ ꓥ ꓡꓰ ꓥ ꓪ ꓫꓵ ꓬꓲ ꓢꓲ ꓟ ꓟ ꓖꓶ ꓕꓲ ꓐꓯˍ ꓠꓯ ꓮ ꓢꓳ ꓢꓳ-ꓡꓳ ꓤ ꓟꓶ ꓟ ꓠꓲ ꓥ ꓠꓴ ꓔꓯ ꓠꓻ ꓬꓲ ꓝꓲ ꓠꓲꓹ ꓟ ꓫꓸ ꓠꓴ ꓥ ꓔꓯ ꓟꓽ ꓖꓶ ꓙꓰ ꓟ ꓥ ꓠꓴ ꓔꓯ ꓢꓰꓼ ꓠ ꓗꓷ ꓡꓰ ꓥꓳ ꓐꓯ ꓡ ꓧꓪ ꓠꓲ ꓥ ꓔꓯ ꓢꓰꓼ ꓩꓴ ꓡ ꓧꓪ ꓠꓲ ꓥ ꓖꓶ ꓫꓵꓻ ꓟꓽ ꓢꓴꓯ ꓖꓳ ꓡꓱ ꓠꓲ ꓖꓰ ꓝꓲˍ ꓠꓯ ꓐꓯˍ ꓙꓳ ꓕꓱ ꓫꓵꓻ ꓟꓽ ꓓ ꓠꓲ ꓐꓯˍ ꓙꓳ꓿ ꓖꓳ ꓕꓯ ꓓ-ꓪꓵ ꓠꓬ ꓡꓲ ꓛꓲ ꓗꓪ ꓙꓰ ꓢꓲ ꓢ-ꓟꓴ-ꓬꓲ ꓔꓬ ꓖꓴ ꓣ-ꓟ ꓗꓪ ꓛꓲ ꓠꓬ ꓢꓳ-ꓡꓳ ꓡꓰ ꓬꓲ ꓔꓯ ꓬꓲ ꓖꓶ ꓡ ꓟ ꓮꓽ ꓙꓵ ꓢ-ꓟꓴ-ꓬꓲ ꓔꓯ ꓐꓯ ꓖꓶˍ ꓡꓳ꓿ ꓖꓳ ꓕꓯ ꓬꓲˍ ꓐꓰ ꓢ-ꓟꓴ-ꓬꓲ ꓠꓬ ꓠ-ꓬꓳ-ꓕꓷ ꓗꓪ ꓙꓰ ꓢꓲ ꓔꓬ ꓬꓰˍ ꓡꓳ꓿ ꓖꓳ ꓡꓱ ꓢꓲ ꓢꓳ-ꓡꓳ ꓔꓯ ꓓ-ꓪꓵ ꓠꓬ ꓣ-ꓟ ꓗꓪ ꓟ ꓠ-ꓬꓳ-ꓕꓷ ꓗꓪ ꓔꓬ ꓡꓳ ꓐꓰ ꓐꓯ ꓖꓶ ꓡ ꓡꓳ꓿ ꓖꓳ ꓕꓯ ꓢꓳ-ꓡꓳ ꓡꓰ ꓓ-ꓪꓵ ꓔꓯ ꓣꓴ ꓠꓹ ꓟ ꓝꓲ ꓓꓴ ꓝꓲ ꓩꓴ ꓗꓷˍ ꓡꓳ꓿ ꓬꓲ ꓪꓽ ꓠꓬ ꓟꓷꓽ ꓠꓷꓹ ꓝꓸ ꓢꓴ ꓕꓲ ꓜꓴ ꓟꓷꓽ ꓠꓷꓹ ꓝꓸ ꓔꓬ ꓠꓬꓲ ꓬꓰ ꓔꓬ ꓢꓲ ꓢ-ꓟꓴ-ꓬꓲ ꓠꓬ ꓒ-ꓕꓲ ꓗꓪ ꓦꓰꓼ ꓔꓬ ꓢꓲ ꓠꓬꓲ ꓬꓲ ꓪꓽ ꓔꓯ ꓧꓳꓽ ꓞꓳ ꓬꓰ ꓔꓬ ꓟ ꓔꓯ ꓟꓳꓻ ꓗꓷ ꓕꓯ ꓪꓴ-ꓢ ꓦ ꓠꓬ ꓢꓳ-ꓡꓳ ꓝꓲ ꓓꓴ ꓐꓴ ꓕꓯꓽ ꓢꓲ ꓗꓪ ꓬꓯꓼ ꓡ ꓢꓲ ꓬꓲ ꓪꓽ ꓟꓲ ꓟꓷꓽ ꓠꓷꓹ ꓝꓸ ꓡꓳ ꓐꓯˍ ꓕꓱ꓿ ꓟꓯꓼ ꓒ ꓟ ꓓ-ꓪꓵ ꓔꓯ ꓣꓴ ꓡꓰ ꓟꓽ ꓥ ꓠꓲ ꓖꓪ ꓛꓲ ꓛꓲ ꓠꓲ ꓬꓲ ꓪꓽ ꓢꓲ ꓟꓷꓽ ꓠꓷꓹ ꓝꓸ ꓢꓲ ꓖꓳ ꓟꓲ ꓛꓬ ꓓꓳꓽ ꓣꓳ ꓐꓯ ꓫꓵ꓿ ꓕꓲ ꓜꓴ ꓝꓲ ꓡ ꓕꓲ ꓣꓳ ꓟꓷꓽ ꓠꓷꓹ ꓝꓸ ꓓꓳꓽ ꓬꓲ ꓟꓽ ꓧ ꓟ ꓞꓳ ꓤ ꓖꓳ ꓡꓱ ꓗꓷ ꓡꓰ ꓠꓸ ꓐꓷˍ ꓟ ꓖꓳ ꓡꓱ ꓟꓲ ꓟꓯꓼ ꓒ ꓠꓬ ꓢꓴ ꓝꓲꓸ ꓟ ꓑꓶꓸ ꓓꓴ ꓙꓲˍ ꓡꓯ ꓗꓷ꓿ ꓕꓱ ꓟ ꓠꓬ ꓢꓳ-ꓡꓳ ꓔꓯ ꓐꓯ ꓖꓶ ꓗꓷ ꓠꓬ ꓬꓲ ꓡꓰ ꓠꓱꓸ ꓐꓯꓼ ꓝꓲ ꓓꓴ ꓐꓴ ꓝꓲ ꓩꓴ ꓗꓷ ꓠꓬ ꓬꓲ ꓪꓽ ꓟꓲ ꓟꓷꓽ ꓠꓷꓹ ꓝꓸ ꓡꓳ꓿ ꓢꓳ-ꓡꓳ ꓡꓰ ꓝꓮꓲ ꓢ ꓧꓪꓹ ꓕꓲ ꓧꓪꓹ ꓝꓲ ꓓꓴ ꓐꓴ ꓝꓲ ꓩꓴ ꓗꓷˍ ꓟꓲ ꓬꓲ ꓪꓽ ꓟꓲ ꓟꓷꓽ ꓠꓷꓹ ꓝꓸ ꓡꓳ ꓐꓯˍ꓿ ꓖꓳ ꓕꓯ ꓢꓳ-ꓡꓳ ꓬꓲ ꓚꓲ ꓛꓬ ꓣ-ꓟ ꓗꓪ ꓙꓰˍ ꓡꓳ꓿ ꓬꓲ ꓠꓬ ꓬꓲ-ꓔꓴ ꓘꓴ ꓗꓪ ꓓꓻˍ ꓟ ꓗꓪ ꓛꓲ ꓬꓰ ꓕꓯ ꓬꓲ ꓡꓰ ꓬꓲ ꓪꓽ ꓔꓯ ꓢ-ꓟꓴ-ꓬꓲˍ ꓐꓰ ꓓ-ꓪꓵ ꓮ ꓡꓲ ꓗꓪ ꓔꓬ ꓡ ꓐꓰ ꓠ ꓠꓬꓲˍ ꓡꓳ꓿ ꓬꓲ ꓡꓰ ꓣ-ꓟ ꓗꓪ ꓠ-ꓬꓳ-ꓕꓷ ꓗꓪ ꓔꓬ ꓡꓳ ꓐꓯ ꓖꓶˍ ꓡꓳ꓿ ꓖꓳ ꓡꓱ ꓠꓬꓲ ꓢꓳ-ꓡꓳ ꓠꓬ ꓣ-ꓟ ꓗꓪ ꓟ ꓠ-ꓬꓳ-ꓕꓷ ꓗꓪ ꓙꓰˍ ꓡꓳ꓿ ꓖꓳ ꓡꓱˍ ꓟꓲ ꓪꓴ-ꓢ ꓦ ꓠꓬ ꓬꓲ ꓕꓯꓽ ꓢꓲ ꓗꓪˍ ꓟꓲ ꓬꓯꓼ ꓡ ꓢꓲ ꓬꓲ ꓠꓬ ꓕꓱ ꓡꓱ ꓙꓰ ꓕꓱ ꓡꓱ ꓣ-ꓟ ꓗꓪ ꓟ ꓠ-ꓬꓳ-ꓕꓷ ꓗꓪ ꓛꓲ ꓬꓰ ꓗꓪ ꓛꓲ ꓟꓷꓽ ꓠꓷꓹ ꓝꓸ ꓡꓳ ꓐꓯ ꓢꓳ-ꓡꓳ ꓕꓲ ꓟ ꓟ ꓬꓲ ꓠꓬ ꓬꓲ ꓐꓵ ꓞꓶꓽ ꓐꓽ ꓞꓽ ꓡꓱꓸ ꓗꓷ ꓢꓲ ꓬꓲˍ ꓟꓲ ꓢ-ꓟꓴ-ꓬꓲ ꓟꓲꓽ ꓙꓬ ꓗꓪ ꓟꓷꓽ ꓠꓷꓹ ꓝꓸ ꓢꓲ ꓠꓬꓲ ꓖꓳ ꓕꓲ ꓠꓬꓲ ꓕꓲ ꓦꓬꓼ ꓡꓱꓸꓼ ꓙꓬꓽ ꓡꓯꓽ ꓟꓴꓽ ꓓꓳꓽ ꓞꓹ ꓡꓳ꓿ ꓖꓳ ꓡꓱ ꓠꓬꓲ ꓬꓲ ꓪꓽ ꓡꓰ ꓢꓳ-ꓡꓳ ꓕꓱ ꓡꓱ ꓐꓯˍ ꓙꓳ꓿ ꓳ꓾ ꓢꓳ-ꓡꓳˍ ꓟꓲ ꓟꓷꓽ ꓠꓷꓹ ꓝꓸ ꓢꓴ ꓐꓴ ꓗꓪ ꓟ ꓕꓲ ꓣꓳ ꓥ ꓡ ꓐꓰ ꓐꓯˍ ꓙꓳ꓿ 19 ꓕꓱ ꓟ ꓗꓪ ꓓ-ꓪꓵ ꓔꓯ ꓖꓼ ꓣꓳ ꓖꓼ ꓞꓳ ꓠꓹ ꓟ ꓠꓬꓲ ꓢ ꓪ ꓕꓱ ꓡꓱ ꓬꓰ ꓗꓷ ꓓꓴ ꓟ ꓟꓸ ꓟꓲ ꓕꓱ ꓡꓱ ꓙꓳ꓿ ꓕꓱ 1 ꓕꓱ 20 ꓕꓱ ꓗꓪ ꓚꓴ ꓖꓳ ꓑꓳ ꓠꓽ ꓠꓲ ꓓ-ꓪꓵ ꓔꓯ ꓬꓲ ꓦꓲ ꓗꓪ ꓬꓲ ꓡ ꓟ ꓘꓶ ꓟ ꓙꓳ꓿ ꓟꓵ ꓡꓲ ꓛꓲ ꓟꓵ ꓗꓪ ꓛꓰꓹ ꓑꓬ ꓔꓬ ꓟ ꓗꓪ ꓓ-ꓪꓵ ꓔꓯ ꓣꓳ ꓞꓳ ꓠꓹ ꓟ ꓐꓱ ꓟꓯꓼ ꓢꓲ ꓝꓲ ꓩ ꓛꓳ ꓐꓯ ꓐꓴ꓿ ꓔꓴ ꓗꓪ ꓕꓲ ꓘꓶ ꓠ ꓠꓬꓲ ꓓꓴ ꓖꓶ ꓙꓳ꓿ ꓢꓳ-ꓡꓳ-ꓟꓷ ꓠꓷꓹ ꓝꓸ ꓟ ꓠꓱꓸ ꓐꓯꓼ ꓟꓯꓼ ꓒ ꓐꓴ ꓟꓷꓽ ꓠꓷꓹ ꓝꓸ ꓟ ꓬꓲ ꓪꓽ ꓟꓷꓽ ꓠꓷꓹ ꓝꓸ ꓘꓶꓽ ꓮꓸ ꓫꓵ ꓔꓯ ꓝꓸ ꓙꓳ ꓐꓯ꓿ ꓮꓸ ꓫꓵ ꓡꓰ ꓚꓬꓹ ꓟ ꓠꓹ ꓟ ꓥ꓿ ꓮꓸ ꓫꓵ ꓔꓯ ꓟꓳ ꓟꓷꓽ ꓠꓷꓹ ꓝꓸ ꓐꓯ ꓕꓲ ꓗꓪ ꓟꓽ ꓐꓯ ꓡꓰ ꓟꓽ ꓥ꓿ ꓕꓲ ꓘꓶꓽ ꓡꓰ ꓐꓯ ꓞꓲ ꓟ ꓬꓲ ꓓꓯꓽ ꓢ ꓟ ꓡꓱꓸ ꓩꓴ ꓢꓲ ꓠꓲ ꓖꓳ ꓡꓰ ꓟꓳ ꓬꓲ ꓘꓴꓽ ꓐꓯ ꓞꓲ ꓕꓱ ꓡꓰ ꓖꓪꓽ ꓢꓲ ꓪꓴꓸ ꓡꓰ ꓟꓲ ꓛꓬ ꓓꓳꓽ ꓠꓬꓹ ꓪꓴꓽ ꓫꓵꓽ ꓔꓯ ꓐꓯ ꓐꓷˍ꓿ ꓪꓴꓸ ꓡꓰ ꓗꓷ ꓧꓪꓸ ꓫꓵꓽ ꓧꓪꓸ ꓟꓽ ꓛꓲ ꓟꓲ ꓛꓬ ꓓꓳꓽ ꓬꓲ ꓢꓲ ꓕꓱ ꓡꓰ ꓫꓸ ꓪ ꓤ ꓕꓱ ꓠꓲ ꓮ ꓡꓲ ꓟ ꓔꓯ ꓕꓱ ꓡꓰ ꓟꓽ ꓢꓷ ꓬꓲ ꓔꓱꓹ ꓬꓲ ꓪꓴꓸ ꓡꓰ ꓟꓷꓽ ꓠꓷꓹ ꓝꓸ ꓠꓬꓹ ꓐꓯ ꓕꓯ ꓠꓽ ꓠꓲ ꓮ ꓡꓲ ꓥ ꓡꓰ ꓟꓽ ꓢꓷ ꓟ ꓥꓪ ꓕꓱ ꓡꓰ ꓠ ꓠꓬꓲ ꓠꓲ ꓕꓱ ꓡꓰ ꓟꓷꓽ ꓠꓷꓹ ꓝꓸ ꓟ ꓖꓳ ꓕꓲ ꓩꓴ ꓟ ꓣꓳ ꓐꓱ ꓶ ꓥ ꓪꓯꓼ꓿ ꓪꓴ-ꓢ ꓡꓰ ꓟꓷꓽ ꓠꓷꓹ ꓝꓸ ꓝꓸ ꓐꓯ ꓕꓯ ꓮꓽ ꓙꓵ ꓢꓴ ꓐꓱ ꓶ ꓟꓽ ꓥ ꓡ꓿ ꓟꓷꓽ ꓠꓷꓹ ꓝꓸ ꓘꓶꓽ ꓠꓬ ꓪꓴ-ꓢ ꓗꓪ ꓚꓳ ꓡ ꓕꓯ ꓮꓽ ꓙꓵ ꓢꓴ ꓐꓱ ꓶ ꓔꓲ ꓟꓽ ꓥ꓿ ꓮꓽ ꓚꓲ ꓐꓰ ꓓꓴꓽ ꓙꓽ ꓠꓬꓲ ꓥ꓿ ꓣꓳ ꓮꓽ ꓙꓵ ꓢꓴ ꓐꓱ ꓶ ꓥ ꓐꓯ ꓮꓸ ꓫꓵ ꓑꓶꓸ ꓓꓴ ꓢꓲꓽ ꓫꓬ ꓕꓳ ꓗꓪ ꓟꓽ ꓐꓳ ꓔ꓿ ꓬꓲ ꓪꓽ ꓮꓸ ꓫꓵ ꓔꓯ ꓟꓷꓽ ꓠꓷꓹ ꓝꓸ ꓔ ꓟ ꓠꓬ ꓟꓽ ꓐꓯˍ꓿ ꓟꓷꓽ ꓠꓷꓹ ꓝꓸ ꓔ ꓠꓽ ꓐꓯˍ꓿ ꓝꓮꓲ ꓕꓲ ꓟ ꓟ ꓠꓽ ꓠꓲ ꓮꓽ ꓠꓱ ꓕꓯ ꓒꓳ-ꓡꓳ ꓦꓬꓼ ꓠꓬꓲ ꓗꓪ ꓖꓶ ꓘꓶꓽ ꓫꓵꓽ ꓫꓵꓽ ꓗꓪ ꓖꓶ ꓠꓲ ꓘꓳ ꓡꓱ ꓕꓴ ꓘꓴ ꓜꓲ ꓞꓳ ꓔꓯ ꓟꓷꓽ ꓠꓷꓹ ꓝꓸ ꓟ ꓮꓽ ꓘꓶꓸ ꓬꓰ ꓐꓷ ꓪ꓿ ꓮ ꓡꓲ ꓐꓰ ꓟꓷꓽ ꓠꓷꓹ ꓝꓸ ꓒ ꓕꓲ ꓣꓳ ꓕꓲ ꓣꓳ ꓕꓲ ꓣꓳ ꓮꓽ ꓟꓯꓸ ꓣꓳ ꓕꓲ ꓕꓳ ꓕꓽ ꓕꓱ ꓕꓲ ꓣꓳ ꓗꓸ ꓠꓯꓸ ꓕꓲ ꓣꓳ ꓟꓷꓽ ꓠꓷꓹ ꓝꓸ ꓝꓲ ꓐꓯˍ꓿ ꓳ ꓡꓰ ꓘꓳ ꓡꓱ ꓕꓴ ꓗꓪ ꓡꓰ ꓥꓳ꓾ ꓖ-ꓡ-ꓕꓲ-ꓬ ꓗꓪ ꓡꓰ ꓥ ꓓꓴ ꓥꓳ꓾ ꓬꓲ-ꓩꓴ-ꓢꓴ ꓗꓪ ꓡꓰ ꓥ ꓓꓴ ꓥꓳ꓿ ꓟꓷꓽ ꓠꓷꓹ ꓝꓸ ꓘꓶꓽ ꓪꓴꓸ ꓕꓲ ꓩꓴ ꓟ ꓠꓬ ꓘꓶꓽ ꓫꓵꓽ ꓫꓵꓽ ꓗꓪ ꓫꓸ ꓪ ꓕꓲ ꓘꓶꓽˍ ꓟꓲ ꓟꓽ ꓐꓳ ꓔ꓿ ꓮꓸ ꓫꓵ ꓑꓶꓸ ꓓꓴ ꓟꓽ ꓐꓳ ꓔ꓿ ꓟꓷꓽ ꓠꓷꓹ ꓝꓸ ꓘꓶꓽ ꓮꓽ ꓙꓵ ꓠꓬ ꓮꓽ ꓙꓵ ꓢꓴ ꓐꓱ ꓶ ꓟꓽ ꓥ ꓐꓯ ꓫꓵ꓿ ꓬꓲ ꓪꓽ ꓐꓱ ꓶ ꓥ ꓟ ꓕꓲ ꓙꓵꓹ ꓟ ꓗꓪ ꓬꓲ ꓪꓽ ꓐꓱ ꓶ ꓟꓷꓽ ꓠꓷꓹ ꓝꓸ ꓟ ꓪꓴꓸ ꓗꓪ ꓖꓴ ꓡꓰꓳ ꓫꓵ꓿ ꓬꓴ-ꓔ ꓔꓲ ꓗꓴꓸ ꓙꓵꓽ ꓟꓽ ꓙꓳ꓿ ꓘꓳ ꓡꓱ ꓕꓴ ꓢꓴ ꓫꓵꓽ ꓪꓴ ꓙꓳ ꓟ ꓘꓳ ꓡꓱ ꓕꓴ ꓢꓴ ꓗꓳ ꓡꓳ ꓗꓪ ꓫꓬꓹ ꓔꓱꓹ ꓠꓹ ꓟ ꓪꓴ-ꓢ ꓦ ꓠꓲꓹ ꓗꓪ ꓟꓲꓽ ꓬꓰ ꓝꓲ꓿ ꓮ ꓠꓱ ꓬꓲ-ꓡꓲ-ꓟꓲ ꓬꓲ-ꓢ-ꓬ ꓬꓲ-ꓫꓲ-ꓚꓰ ꓕꓲ ꓣꓳ ꓟ ꓠꓽ ꓠꓲ ꓬꓲ-ꓢꓷ-ꓡꓰ ꓕꓲ ꓗꓴꓷꓼ ꓡꓱꓸꓼ ꓐꓱ ꓶ ꓟꓷꓽ ꓠꓷꓹ ꓝꓸ꓿ ꓖꓳ ꓟꓲ ꓘꓶꓽ ꓫꓵꓽ ꓫꓵꓽ ꓗꓪ ꓟꓷꓽ ꓠꓷꓹ ꓝꓸ ꓘꓶꓽ ꓐꓯ ꓥꓳ ꓐꓯ ꓠꓽ ꓠꓲ ꓟꓳꓸ ꓖꓶ ꓓꓴ ꓕꓳ ꓶ ꓡꓰ ꓔ ꓓꓴ ꓕꓶ ꓠꓽ ꓠꓲ ꓟꓷꓽ ꓠꓷꓹ ꓝꓸ ꓕꓳ ꓶ ꓔꓲ ꓥꓳ ꓟꓲ ꓕꓯꓽ ꓢꓲ ꓗꓪ ꓮꓸ ꓫꓵ ꓡ ꓠꓹ ꓔ ꓟ ꓬꓳ-ꓦ ꓟꓳꓻ ꓓꓴ ꓦ ꓐꓬꓱꓽ ꓕꓳ ꓮꓽ ꓙꓵ ꓕꓱ ꓗꓪ ꓐꓳ ꓔ ꓥꓳ꓿ ꓝꓲ ꓓꓴ ꓐꓴˍ ꓟꓲ ꓟꓷꓽ ꓠꓷꓹ ꓝꓸ ꓘꓶꓽ ꓐꓳ ꓔ ꓟ ꓐꓯˍ ꓟꓲ ꓟꓸ ꓟꓲ ꓕꓳ ꓐꓯ ꓓꓳ ꓡ ꓟ ꓮꓽ ꓙꓵ ꓠꓬ ꓪꓴ-ꓢ ꓦ ꓢꓯꓼ ꓧꓳꓽ ꓢꓲ ꓠꓲ ꓐꓳ ꓔ ꓟ ꓠꓬ ꓣꓳ ꓐꓱ ꓶ ꓥꓳ꓿ ꓪꓴꓸ ꓡꓰ ꓟꓲ ꓪꓴꓸ ꓕꓲ ꓩꓴ ꓟ ꓠꓬ ꓝꓲ ꓓꓴ ꓐꓴ ꓔꓯ ꓟꓲꓽ ꓐꓬꓱꓼ ꓘꓶꓽ ꓐꓱꓻ ꓔ ꓟ ꓗꓪ ꓚꓳꓸ ꓠꓲꓹ ꓣꓳ ꓕꓱ ꓡꓰ ꓐꓯˍ꓿ ꓪꓴꓸ ꓡꓰ ꓟꓲ ꓘꓴ ꓜꓲ ꓞꓳ ꓠꓯꓸꓼ ꓗꓪ ꓟꓷꓽ ꓠꓷꓹ ꓝꓸ ꓒ ꓤꓹ ꓤ ꓪꓴꓸ ꓕꓯ ꓟꓯꓹ ꓙꓳˍ ꓐꓴ ꓮꓽ ꓠꓱ ꓕꓯ ꓕꓲ ꓟ ꓡꓰ ꓮꓸ ꓫꓵ ꓔꓯ ꓝꓸ ꓠꓬꓲ ꓟ ꓐꓳ ꓚꓲꓸ ꓦꓳ ꓫꓵꓽ ꓟꓽ ꓙꓳˍ꓿ ꓟꓽ ꓙꓳˍ ꓕꓯ ꓠꓬ ꓣꓳ ꓕꓱ ꓗꓪ ꓢꓳ ꓟꓶ ꓓꓴ ꓕꓲ ꓟ ꓙꓳˍ ꓟ ꓠꓬ ꓟꓲ ꓘꓴ ꓜꓲ ꓞꓳ ꓟꓲ ꓗꓪ ꓟꓷꓽ ꓠꓷꓹ ꓝꓸ ꓘꓶꓽ ꓙꓳˍ ꓚꓰꓼ ꓐꓯ ꓖꓶ ꓠꓲ ꓗꓳꓸ ꓕꓲ ꓘꓴ ꓜꓲ ꓞꓳ ꓐꓱ ꓟꓽ ꓥ ꓟ ꓠꓬ ꓕꓽ ꓔꓯꓹ ꓬꓰ ꓐꓯ ꓫꓵ꓿ ꓕꓽ ꓔꓯꓹ ꓚꓳ ꓙꓰ꓾ ꓕꓽ ꓚꓲꓸ ꓚꓳ꓾ ꓕꓽ ꓚꓲꓸ ꓚꓳ ꓙꓰ꓿ ꓕꓲ ꓘꓪ ꓕꓲ ꓡꓰ ꓐꓯˍ ꓟ ꓪꓴꓸ ꓗꓪ ꓠꓴ ꓪꓽ ꓚ ꓖꓴ ꓪꓴꓸ ꓡꓰ ꓧꓪꓸ ꓛꓲꓽ ꓟ ꓐꓯˍ꓿ ꓕꓲ ꓘꓹ ꓟ ꓗꓪ ꓟꓵꓽ ꓓꓵ ꓡ ꓓꓴ ꓬꓰ ꓙꓳ ꓐꓯ ꓖꓪ ꓖꓪ ꓐꓯ ꓘꓶ ꓢꓴ ꓔꓯ ꓕꓽ ꓐꓯ ꓖꓶ꓿ ꓮꓸ ꓫꓵ ꓑꓶꓸ ꓓꓴ ꓬꓲ ꓪꓽ ꓚ ꓟꓵꓽ ꓓꓵ ꓔꓯ ꓬꓲ ꓪꓽ ꓔꓯ ꓪꓴ-ꓢ ꓠꓲ ꓐꓯ ꓖꓶ ꓗꓴꓸ ꓥꓳ ꓠꓲ ꓔꓯ ꓥꓳ ꓐꓱ ꓫꓬ ꓟ ꓥ ꓕꓱ ꓟ꓿ ꓪꓴꓸ ꓡꓰ ꓠꓲ ꓧꓪꓸ ꓛꓲꓽ ꓠ ꓔ ꓟ ꓐꓰ ꓠꓲꓹ ꓟ ꓡꓶꓸ ꓠ ꓔ ꓟ ꓪꓴ-ꓢ ꓔꓯ ꓧꓪ ꓠꓹ ꓟ ꓐꓱ ꓶ ꓒꓳꓹ ꓬꓲꓼ ꓡ ꓠꓹ ꓟ ꓔꓯ ꓟꓳꓸ ꓬꓲꓼ ꓠꓬꓲꓸ ꓖꓶ ꓟ ꓐꓯ ꓘꓶ ꓠꓬ ꓕꓲ ꓟꓵꓽ ꓐꓰ ꓕꓲ ꓟꓵꓽ ꓖꓶ ꓟꓽ ꓫꓱꓸ ꓡꓯꓽ ꓘꓳ꓾ ꓫꓱꓸ ꓡꓯꓽ ꓘꓳ ꓟ ꓖꓶ ꓙꓳˍ ꓥꓳ꓿ ꓖꓳ ꓡꓱ ꓟꓲ ꓥꓪ ꓘꓶꓸ ꓓꓴꓽ ꓙꓽ ꓟꓶˍ ꓟ ꓠꓬ ꓟꓷꓽ ꓠꓷꓹ ꓝꓸ ꓕꓳ ꓶ ꓕꓱ ꓟ ꓬꓲ ꓪꓽ ꓘꓶꓸ ꓟꓷꓽ ꓠꓷꓹ ꓝꓸ ꓔ ꓙꓳ ꓘꓶꓽ ꓫꓵꓽ ꓫꓵꓽ ꓗꓪ ꓟꓷꓽ ꓠꓷꓹ ꓝꓸ ꓘꓶꓽ ꓔꓯ ꓕꓽ ꓗꓽ ꓔ ꓙꓳ ꓒꓳ-ꓡꓳ ꓠꓲꓹ ꓐꓯˍ ꓕꓯ ꓕꓽ ꓗꓽ ꓔ ꓐꓯ ꓕꓽ ꓘꓶꓸ ꓒꓵꓽ ꓫꓵꓽ ꓝꓸ ꓠꓬꓹ ꓧꓪꓽ ꓠꓲ ꓕꓽ ꓗꓽ ꓔ ꓐꓯˍ ꓗꓴꓸ ꓠꓯ꓿ ꓪꓴꓸ ꓡꓰ ꓥ ꓟꓲ ꓠꓬꓲꓸ ꓟꓲ ꓗꓪ ꓛꓲ ꓣꓳ ꓢꓲꓽ ꓫꓬ ꓕꓳ ꓗꓪ ꓕꓲ ꓟ ꓡꓰ ꓪꓽ ꓟꓷꓽ ꓠꓷꓹ ꓝꓸ ꓔ ꓓꓴ ꓟ ꓟꓽ ꓙꓳˍ꓿ ꓪꓴꓸ ꓡꓰ ꓠꓲ ꓒꓵꓽ ꓠꓽ ꓒꓵꓽˍ ꓥꓳ꓾ ꓬꓲ ꓪꓽ ꓐꓱ ꓶ꓾ ꓬꓲ ꓪꓽ ꓕꓲ ꓜꓶꓻ ꓐꓱ ꓶ꓾ ꓬꓲ ꓪꓽ ꓕꓲ ꓙꓵꓹ ꓐꓱ ꓶ꓾ ꓬꓲ ꓪꓽ ꓘꓴ ꓜꓲ ꓞꓳ ꓐꓱ ꓶ꓾ ꓣꓱꓽ ꓬꓯꓼˍ ꓟ ꓐꓯ ꓘꓶ ꓔꓯ ꓛꓳ ꓢꓲ ꓪꓴ-ꓢ ꓦ ꓡꓰ ꓬꓲ ꓪꓽ ꓔꓯ ꓡꓵꓹ ꓔꓴ ꓖꓶˍ ꓓꓴ ꓟ ꓥ ꓪ꓿ ꓣꓳ ꓮꓽ ꓙꓵ ꓐꓱ ꓶ ꓙꓲ ꓖꓴ ꓙꓳˍ ꓓꓴ ꓟ ꓠꓬ ꓠꓬꓲꓸ ꓟꓲ ꓣꓳ ꓢꓲꓽ ꓫꓬ ꓕꓳ ꓕꓱ ꓟ ꓕꓱ ꓕꓲ ꓑꓶ ꓟ ꓥ ꓪ꓿ ꓪꓴ-ꓢ ꓟꓷꓽ ꓠꓷꓹ ꓝꓸ ꓘꓶ ꓪꓴꓸ ꓔꓴˍ ꓟ ꓐꓰ ꓡꓳꓹ ꓬꓰ ꓗꓪ ꓛꓲ ꓟꓳꓸ ꓖꓶ ꓓꓴ ꓕꓳ ꓗꓪ ꓛꓲ ꓮ ꓡꓲ ꓒꓬꓱꓼ ꓡ ꓠꓯꓹ ꓟ ꓠꓬ ꓕꓱ ꓗꓪ ꓐꓳ ꓔ ꓥꓳ꓿ ꓮ ꓟꓶ ꓓ-ꓪꓵ ꓦꓬꓼ ꓠꓬꓲ ꓗꓪ ꓢꓳ-ꓡꓳ ꓥ ꓟꓲ ꓥꓪ ꓟꓷꓽ ꓠꓷꓹ ꓝꓸ ꓒ ꓐꓴ ꓖꓽ ꓙꓬ ꓛꓲ ꓢꓲ ꓟꓷꓽ ꓠꓷꓹ ꓝꓸ ꓔ ꓙꓳ ꓮꓸ ꓫꓵ ꓔꓯ ꓝꓸ ꓔ ꓡꓰ ꓟꓽ ꓢꓷ꓿ ꓟꓽ ꓒꓶꓻ ꓟꓸ ꓖꓶ ꓡ ꓣꓳ ꓢꓷꓸ ꓟꓽ ꓛꓲ ꓐꓯ ꓧꓪꓽ ꓠꓲ ꓣꓳ ꓔꓯ ꓟꓽ ꓟꓸ ꓪꓴꓽ ꓡ ꓓꓴ ꓥꓳ꓿ ꓢ-ꓟꓴ-ꓬꓲ ꓠꓲ ꓟꓷꓽ ꓠꓷꓹ ꓝꓸ ꓦꓴ ꓫꓵꓽ ꓗꓷ ꓙꓳˍ ꓐꓷˍ ꓥꓳ꓿ ꓢ-ꓟꓴ-ꓬꓲ ꓕꓳ ꓕꓲ ꓑꓶꓸ ꓟ ꓡꓰ ꓟꓽ ꓥ ꓠꓬ ꓚ ꓟꓲꓽ ꓕꓳ ꓐꓳˍ ꓟ ꓕꓱ ꓟ ꓗꓪ ꓐꓰ ꓟꓽ ꓥ ꓠꓬ ꓢ-ꓟꓴ-ꓬꓲ ꓠꓲ ꓟꓷꓽ ꓠꓷꓹ ꓝꓸ ꓔ ꓐꓱ ꓫꓵꓽ ꓟꓽ ꓙꓳˍ꓿ ꓪꓴꓸ ꓟ ꓑꓶꓸ ꓓꓴ ꓠꓲ ꓟꓷꓽ ꓠꓷꓹ ꓝꓸ ꓒ ꓐꓯˍ ꓟꓲ ꓕꓱ ꓟ ꓬꓲ ꓣꓱꓽ ꓬꓯꓼ ꓖꓴ ꓗꓪ ꓣꓱꓽ ꓗꓴꓸ ꓠ ꓔ ꓟꓽ ꓥ ꓐꓯ ꓟꓷꓽ ꓠꓷꓹ ꓝꓸ ꓒ ꓕꓱ ꓟ ꓔꓯ ꓟꓲ ꓓꓳꓽ ꓖꓴ ꓠꓬꓽ ꓜꓲ ꓢꓲ ꓠꓲ ꓟꓷꓽ ꓠꓷꓹ ꓝꓸ ꓒ ꓟ ꓬꓲ ꓢꓲ ꓠꓲ ꓢꓲꓽ ꓢꓲꓽ ꓪ ꓔꓲ ꓤ ꓤ ꓥ ꓪ ꓡꓰ ꓙꓵꓽ ꓪ ꓙꓱꓽ ꓡ ꓟ ꓧꓪ ꓗꓷ ꓔꓯ ꓧꓪ ꓒꓴ ꓟꓵꓽ ꓗꓪ ꓕꓱ ꓡꓱ ꓬꓰ ꓝꓳˍ ꓟ ꓙꓳˍ꓿ ꓳ ꓡꓲ ꓝꓲ ꓞꓳ ꓤ ꓟ ꓫꓵꓽ ꓦ ꓣꓳ ꓟ ꓔꓯ ꓧꓳꓽ ꓢꓲ ꓠꓲ ꓢ-ꓮ-ꓟ-ꓣꓲ-ꓗ ꓗꓪ ꓙꓰ ꓢꓲ ꓠꓲ ꓖꓪ ꓮꓽ ꓙꓵ ꓢꓴ ꓔꓯ ꓓꓳꓼ ꓚ ꓫꓵꓽ ꓖꓴ ꓟ ꓥꓳ꓿ ꓧꓶꓸ ꓕꓯ 30000 ꓘꓳꓼ ꓗꓪ ꓕꓱ ꓡꓱ ꓬꓰ ꓓꓴ ꓟ ꓦꓬꓼ ꓠꓬꓲ ꓗꓪ ꓓꓴꓽ ꓙꓽ ꓠꓬꓲ ꓕꓯ ꓪꓴ-ꓢ ꓟꓲ ꓓꓳꓽ ꓐꓬ ꓟ ꓕꓲ ꓜꓴ ꓟ ꓬꓲ ꓖ ꓟꓽ ꓙꓳ ꓢꓴ ꓕꓲ ꓜꓴ ꓟ ꓠꓲ ꓪꓴ-ꓢ ꓟꓲ ꓓꓳꓽ ꓔꓯ ꓮꓽ ꓘꓶꓸ ꓐꓬ ꓡꓰ ꓝꓲˍ ꓫꓵ꓿ ꓧꓳꓽ ꓪꓴꓸ ꓙꓰˍ ꓟ ꓙꓳˍ ꓫꓵ꓿ ꓮ ꓕꓯ ꓘꓯ-ꓡꓳ-ꓩꓴ-ꓠꓬ ꓗꓪ ꓧꓶꓸ ꓕꓯ 25 ꓘꓳꓼ 30 ꓘꓳꓼ ꓛꓲ ꓡꓰ ꓙꓳ ꓡ ꓗꓴ ꓠꓯ ꓕꓱ ꓡꓱ ꓐꓯˍ ꓙꓳ꓿ ꓪꓴ-ꓢ ꓠꓬ ꓖꓪ UFO ꓐꓯ ꓕꓯ ꓢꓷꓸˍ ꓟ ꓥ꓿ ꓥꓳ ꓥ꓿ ꓖꓪ ꓮꓸ ꓫꓵ ꓦ ꓐ ꓞꓳ ꓤ ꓐꓯ ꓓꓴ ꓕꓲ ꓩꓴ ꓟ ꓬꓲ ꓪꓽ ꓙꓱ ꓦꓲ ꓪꓴ ꓕꓲ ꓠꓲ ꓣꓳ ꓔꓯ ꓡ ꓧꓳꓽ ꓡ ꓓꓴ ꓬꓰ ꓪ꓾ ꓬꓲ ꓙꓵꓻ ꓛꓵꓽ ꓪ꓿ ꓣꓳ ꓠꓽ ꓠꓲ ꓮꓸ ꓫꓵ ꓙꓳˍ ꓖꓶ ꓠꓲ ꓕꓲ ꓕꓲ ꓠꓬꓲ ꓪꓴꓸ ꓕꓲ ꓠꓬꓲ ꓟ ꓗꓪ ꓠꓽ ꓠꓲ ꓪꓴ-ꓢ ꓠꓲ ꓧꓳꓽ ꓡ ꓙꓳ꓿ ꓣꓳ ꓕꓲ ꓖ ꓕꓲ ꓗꓪ ꓜꓲꓼ ꓢꓲ ꓠꓲ ꓮꓽ ꓙꓵ ꓢꓴ ꓕꓲ ꓗꓪ ꓠꓬꓹ ꓡꓯ ꓐꓯ ꓢꓲ ꓮꓽ ꓙꓵ ꓕꓲ ꓖ ꓠꓬꓹ ꓢꓲ ꓠꓲ ꓮꓽ ꓙꓵ ꓢꓴ ꓠꓬ ꓫꓵꓻ ꓠꓯ ꓞꓲꓽ ꓟ ꓓꓳꓼ ꓟ ꓜꓽ ꓙꓳ꓿ ꓣꓳ ꓫꓵꓻ ꓕꓽ ꓠꓬꓲ ꓗꓪ ꓣꓳ ꓫꓵꓻ ꓕꓲ ꓑ ꓟ ꓠꓬꓲ ꓗꓪ ꓣꓳ ꓡ ꓓꓴ ꓬꓰ ꓙꓳ ꓐꓯ ꓕꓽ ꓬꓲ ꓟꓸ ꓒ ꓟ ꓬꓲ ꓟꓽ ꓫꓵꓻ ꓐꓷ ꓟꓽ ꓜꓽ ꓐꓷ ꓬꓲ ꓠꓽ ꓠꓲ ꓬꓲ ꓢꓲ ꓤ ꓓꓴ ꓮꓽ ꓙꓵ ꓜꓽ ꓢꓲ ꓫꓵꓻ ꓖꓴ ꓕꓽ ꓠꓽ ꓠꓲ ꓟꓲ ꓕꓯ ꓢꓲ ꓠꓽ ꓠꓲ ꓗꓸ ꓕꓲ ꓠꓯꓼ ꓟ ꓠꓽ ꓠꓲ ꓟꓯꓼ ꓒ ꓡ ꓢꓲ ꓬꓲ ꓔꓯ ꓞꓳ ꓤ ꓡꓰ ꓕꓳ ꓦꓬ ꓕꓲ ꓞꓲꓼ ꓡꓳ ꓩꓴ ꓗꓷꓳ꓿ ꓮꓸ ꓫꓵ ꓑꓶꓸ ꓓꓴ ꓟꓽ ꓔꓱꓹ ꓟ ꓟꓸ ꓟꓲ ꓟꓸ ꓢꓴ ꓣꓳ ꓪꓴ-ꓢ ꓐꓯ ꓘꓶ ꓢꓳ ꓠꓽ ꓢꓳ ꓔ ꓪ ꓡꓰ ꓔ ꓢꓲ ꓠꓲ ꓥ ꓪ ꓫꓵꓽ ꓗꓷ ꓢꓳ ꓪ ꓡ ꓟꓽ ꓥ ꓪ ꓫꓵꓽ ꓗꓷ ꓢꓳ ꓪ ꓡ ꓣꓳ ꓐꓱ ꓗꓴꓸ ꓠꓽ ꓔ꓿ ꓢꓳ-ꓡꓳ ꓠꓬ ꓐꓱ ꓟꓽ ꓗꓴꓸ꓾ ꓓ-ꓪꓵ ꓠꓬ ꓐꓱ ꓗꓴꓸ ꓔ ꓐꓷ꓿ ꓢꓳ-ꓡꓳ ꓠꓬ ꓬꓲ ꓔꓯ ꓛꓴꓽ ꓙꓳ ꓢꓴ ꓮ ꓡꓲ ꓟ ꓥ ꓐꓯ ꓖꓪ ꓩꓲ-ꓡꓲ-ꓫꓲ ꓕꓲ ꓜꓴ ꓟ ꓥꓳ꓾ ꓯ-ꓟꓷ ꓡ ꓞꓳ ꓕꓲ ꓜꓴ ꓟ ꓥꓳ꓾ ꓚꓳ ꓡꓳ ꓡꓳ ꓠꓲꓽ ꓤ ꓩꓴ ꓤ ꓔꓯ ꓪꓴꓸ ꓓꓵ ꓕꓱꓼ ꓢꓴ ꓟ ꓥꓳ꓿ ꓖꓳ ꓡꓱ ꓥ ꓟꓲ ꓬꓲ ꓔꓯ ꓔ ꓙ ꓛꓳꓽ ꓒꓯꓹ ꓟ ꓠꓽ ꓠꓲ ꓓ-ꓪꓵ꓾ ꓓ-ꓪꓵ ꓔꓯ ꓠꓽ ꓠꓲ ꓬꓲ ꓗꓸ ꓧꓪ ꓛꓴꓽ ꓙꓳ ꓢꓴ ꓟ ꓔꓯ ꓠꓽ ꓠꓲ ꓟꓽ ꓓꓵ ꓛ ꓦ꓿ ꓟꓽ ꓦ ꓡꓱ ꓢꓴ ꓔꓯ ꓠꓽ ꓠꓲ ꓟꓽ ꓙꓰ ꓟꓸ꓾ ꓦ ꓡꓱ ꓓꓳ ꓡꓰ ꓟ ꓔꓯ ꓠꓽ ꓠꓲ ꓟꓸ ꓒꓬꓹ ꓡꓯꓽ ꓘꓳ꓿ ꓬꓲ ꓟꓸ ꓟꓲ ꓓꓳ ꓮꓽ ꓕꓳ ꓟ ꓪꓴ-ꓢ ꓟꓲ ꓓꓳꓽ ꓓꓳ ꓡ ꓬꓲ ꓗꓳ ꓓꓱ ꓔꓲ ꓘꓴ ꓜꓲ ꓞꓳ ꓗꓪ ꓙꓳ ꓓꓵꓽ ꓡꓳ ꓙꓳ ꓐꓯ ꓕꓽ ꓠꓯ ꓠꓲ ꓡꓯꓽ ꓗꓪ ꓓꓶꓽ ꓠꓲ ꓟꓲ ꓓꓳꓽ ꓫꓱꓸ ꓖꓶ ꓠꓲ ꓳ ꓟ ꓢꓲ ꓢꓲꓽ ꓘꓶꓸ ꓟꓶ ꓪ ꓡꓰ꓿ ꓬꓲ ꓙꓰ ꓗꓪ ꓙꓳ ꓓꓵꓽ ꓡꓳ ꓙꓳ ꓡꓯꓽ ꓗꓪ ꓓꓶꓽ ꓠꓲ ꓢꓲꓽ ꓥ ꓪ ꓡꓰ꓿ ꓙꓲ-ꓢꓴ ꓘꓴ ꓜꓲ ꓞꓳ ꓗꓪ ꓙꓳ ꓗꓪ ꓓꓵꓽ ꓡꓳ ꓙꓳ ꓐꓯ ꓟ ꓔꓯ ꓫꓱꓸ ꓖꓶ ꓠꓲ ꓥꓪ ꓐꓯ ꓠꓽ ꓠꓲ ꓢꓴ ꓢꓲ ꓤ ꓔꓯ ꓦꓴ ꓟꓶ ꓢꓲ ꓠꓲ ꓳ ꓟ ꓔꓯ ꓘꓶꓽ ꓘꓹ ꓠꓲ ꓡꓯꓼ ꓗꓪ ꓓꓶꓽ ꓠꓲꓹ ꓟꓲ ꓓꓳꓽ ꓫꓱꓸ ꓖꓶ ꓠꓲꓹ ꓬꓰ ꓓꓴ ꓟ ꓔꓯ ꓠꓽ ꓠꓲ ꓥ ꓠꓽ ꓠꓲ ꓪꓴꓸ ꓫꓵꓽ ꓘꓴ ꓜꓲ ꓞꓳ ꓠꓽ ꓠꓲ ꓪꓽ ꓖꓶ ꓟꓽ ꓘꓴ ꓙꓰ ꓐꓱ ꓫꓵꓽ꓿ ꓮꓸ ꓫꓵ ꓑꓶꓸ ꓓꓴ ꓒꓲꓼ ꓬꓰ ꓟ ꓔꓯ ꓧꓪ ꓔꓬ ꓟ ꓟꓽ ꓥ꓾ ꓧꓪ ꓟꓶ ꓡꓰ ꓟ ꓔꓯ ꓝꓮꓲ ꓓꓵꓽ ꓙꓰ ꓕꓳ ꓤ ꓔꓬ ꓟ ꓞꓳ ꓤ ꓥ ꓐꓯ ꓫꓵ꓿ ꓛꓳ ꓒꓯꓹ ꓪꓴꓽ ꓕꓱ ꓟ ꓮꓽ ꓚꓲ ꓐꓰ ꓓꓵꓽ ꓙ ꓠꓬꓲ ꓥ꓿ ꓮ ꓡꓲ ꓜꓴ ꓮ ꓡꓲ ꓫꓵꓽ ꓜꓴ ꓗꓪ ꓖꓶ ꓠꓲ ꓙꓲˍ ꓟ ꓬꓰˍ ꓟ ꓙꓳˍ꓾ ꓟꓽ ꓙꓲˍ ꓟ ꓬꓰˍ ꓟ ꓙꓳˍ꓾ ꓡꓳꓸ ꓐꓲˍ ꓟ ꓙꓳˍ꓾ ꓡꓳꓸ ꓟꓽ ꓐꓲ ꓟ ꓙꓳˍ꓿ ꓣꓳ ꓢꓴ ꓣꓳ ꓠꓽ ꓠꓲ ꓠꓴ ꓔꓴ ꓗꓪ ꓮ ꓙꓲ ꓕꓳ ꓦ꓾ ꓙꓲ-ꓢꓴ ꓘꓴ ꓜꓲ ꓞꓳ ꓕꓳ ꓦ꓾ ꓠꓲ ꓚꓲ ꓕꓳ ꓦ꓾ ꓢ ꓒ ꓕꓳ ꓦ꓾ ꓑ ꓟꓽ ꓒꓴ꓾ ꓠꓽ ꓢ ꓡꓱ ꓜꓴ ꓕꓳ ꓦ꓾ ꓮꓸ ꓫꓵ ꓐꓯ ꓓꓳ ꓟꓽ ꓙꓳ꓿ ꓙꓲ ꓚꓱꓹ ꓗꓪ ꓔꓲ ꓠꓬ ꓟꓽ ꓫꓱꓸ ꓡꓯꓽ ꓘꓳ ꓟ꓾ ꓧꓳꓽ ꓣꓱꓽ ꓚꓱꓹ ꓗꓪ ꓟꓽ ꓫꓱꓸ ꓡꓯꓽ ꓘꓳ ꓟ ꓙꓳˍ ꓥꓳ꓿ ꓖꓳ ꓫꓵꓽ ꓑꓶꓸ ꓓꓴ ꓠꓬ ꓢꓳ-ꓡꓳ ꓐꓰ ꓓ-ꓪꓵ ꓕꓱ ꓗꓪ ꓫꓵꓽ ꓪꓴꓸ ꓓꓳˍ ꓟ ꓡꓰ ꓐꓰ ꓠꓬ ꓗꓷ ꓡꓰ ꓓꓴ ꓟꓽ ꓥ ꓐꓯ ꓫꓵ꓿ ꓓ-ꓪꓵ ꓠꓬ ꓮꓽ ꓙꓵ ꓔꓯ ꓠꓲꓹ ꓠꓵˍ꓿ ꓮ ꓗꓪ ꓛꓲ ꓥ ꓟꓲ ꓢꓳ-ꓡꓳ ꓬꓲ ꓑ ꓫꓬꓼ ꓔꓯ ꓟꓳꓻ ꓠꓬ ꓢꓳ-ꓡꓳ ꓬꓲ ꓑ ꓫꓬꓼ ꓔꓯ ꓖꓪ ꓬꓲ ꓪ ꓔꓲ ꓙꓵꓽ ꓔꓬ ꓟ ꓖꓳ ꓟ ꓔꓯ ꓚꓬꓴ ꓙ ꓶˍ꓿ ꓪ ꓔꓯ ꓬꓳ-ꓠ-ꓔ ꓐꓰ ꓓ-ꓪꓵ ꓠꓽ ꓠꓲ ꓔꓯ ꓪ ꓗꓷ ꓠꓲꓹ ꓠꓵ ꓡꓯꓽ ꓘꓳ ꓢꓲ ꓓ-ꓪꓵ ꓔꓯ ꓠꓽ ꓠꓲ ꓕꓱ ꓡꓱ ꓠꓴ ꓠꓽ ꓠꓲ ꓮꓽ ꓐꓽ ꓫꓵ ꓕꓽ ꓠꓽ ꓠꓲ ꓠꓴ ꓢꓲ ꓪ ꓔꓲ ꓜꓱꓽ ꓓꓴ ꓥꓳ꓿ ꓥꓪ ꓠꓬ ꓠꓴ ꓒ ꓕꓬ ꓠꓴ ꓔꓯ ꓔ ꓙ ꓢꓴ ꓬꓰ ꓠꓲ ꓕꓲ ꓙꓳˍ ꓬꓲ ꓒ ꓠꓬꓲˍ ꓕꓽ ꓡꓰ ꓐꓯ ꓞꓷꓹ ꓗꓷ ꓫꓵꓽ ꓥꓳ꓿ ꓐꓯ ꓞꓷꓹ ꓗꓷ ꓫꓵꓽ ꓥꓳ꓿ ꓕꓱ ꓟ ꓑꓶꓸ ꓓꓴ ꓣꓳ ꓕꓱ ꓗꓪ ꓧꓪꓸ ꓛꓲ ꓠꓽ ꓔ ꓓꓴ ꓟ ꓠꓽ ꓠꓲ ꓓ-ꓪꓵ ꓦꓬꓼ ꓠꓬꓲ ꓗꓪ ꓔꓳꓹ ꓜꓳꓽˍ ꓟ ꓠꓬ ꓫꓱꓸ ꓠꓽ ꓟꓽ ꓫꓱꓸ ꓡꓯꓽ ꓘꓳ ꓖꓳ ꓡꓯ ꓟꓲ ꓞꓳ ꓤ ꓬꓲ ꓫꓱꓹ ꓕꓱ ꓡꓱ ꓓꓳ ꓡ ꓓꓴ ꓟ ꓔꓯ ꓟꓳꓻˍ ꓕꓯ ꓮꓽ ꓘꓶꓸ ꓓꓵꓽ ꓙ ꓪꓴꓽ ꓧꓶ ꓓꓴ ꓙꓳˍ꓿ ꓮ ꓟꓶ ꓕꓲ ꓟ ꓮꓽ ꓢꓳ ꓓ-ꓪꓵ ꓔꓯ ꓬꓲ ꓬꓲ ꓢꓲ ꓟ ꓠꓲ ꓬꓲ ꓔ ꓖꓴ ꓟ ꓗꓪ ꓞꓳ ꓤ ꓛꓱꓽ ꓡꓰ ꓔꓳꓸ ꓫꓵꓽ ꓕꓲ ꓟ ꓗꓳ ꓗꓷ ꓖꓶ ꓥ ꓐꓯ ꓥ ꓮꓸ ꓫꓵ ꓥ ꓐꓯˍ꓿ ꓮ ꓡꓲ ꓟ ꓣꓴ ꓟ ꓖꓳ ꓕꓲ ꓘꓶꓽ ꓟ ꓔꓯ ꓓ-ꓪꓵ ꓔꓯ ꓢꓰꓼ ꓐꓯ ꓬꓲ ꓔ ꓖꓴ ꓟ ꓚꓴꓸ ꓔꓯ ꓡꓰ ꓐꓯ ꓔꓯ ꓔ ꓖꓴ ꓟ ꓗꓪ ꓓ-ꓪꓵ ꓠꓽ ꓠꓲꓹ ꓟ ꓬꓲ ꓔ ꓠꓬꓲ ꓟ ꓥ꓿ ꓮꓸ ꓫꓵ ꓔꓯ ꓟ ꓗꓷ ꓦ ꓐꓯˍ꓿ ꓬꓲ ꓢꓲ ꓐꓬꓱꓽ ꓗꓷ ꓦ ꓙꓳ꓿ ꓪꓴ-ꓢ ꓔꓯ ꓦ ꓡꓱ ꓟ ꓪꓴ-ꓢ ꓬꓲ ꓤ ꓠꓱ ꓥ ꓟ ꓬꓲ-ꓢꓷ-ꓡꓰ ꓐꓴ ꓠꓬ ꓪ ꓔꓲ ꓒ ꓮꓸ ꓟꓲꓽ ꓟ ꓠꓬ ꓮꓸ ꓫꓵ ꓠꓬꓲ ꓢꓲ ꓕꓲ ꓟ ꓬꓲ ꓦꓲ ꓗꓪ ꓛꓬ ꓙꓳ ꓐꓯ ꓩꓴ ꓤ ꓟ ꓛꓬ ꓦ ꓐꓴ ꓕꓱ ꓒꓴ ꓡ ꓟ ꓞꓳ ꓤ ꓟ ꓪꓴꓻ ꓔꓳ ꓫꓵꓽ ꓔꓬ ꓛꓷˍ꓿ ꓳ ꓟ ꓠꓽ ꓠꓲ ꓗꓪ ꓮ ꓗꓪ ꓚꓳ ꓥ ꓬꓲ ꓟꓽ ꓢꓲ ꓮ ꓫꓵꓽ ꓗꓪ ꓚꓳ ꓓꓶꓽ ꓦꓴ ꓫꓵꓽ ꓥ ꓬꓲ ꓟꓽ ꓢꓲ ꓧꓳꓹ ꓦꓴ ꓫꓵꓽ ꓥ ꓬꓲ ꓟꓽ ꓢꓲ ꓬꓲ ꓔ ꓖꓴ ꓟ ꓗꓪ ꓞꓳ ꓤ ꓡꓰ ꓔ ꓓꓳꓽ ꓠꓬꓹ ꓪ ꓡꓰ ꓢꓲ ꓠꓲ ꓡꓲꓽ ꓖꓶ ꓡꓲꓽ ꓣꓳ ꓫꓬꓼ ꓠꓲ ꓐꓯ ꓢꓲ ꓠꓲ ꓪꓴꓸ ꓓꓵ ꓟ ꓠꓽ ꓠꓲ ꓧꓪ ꓟꓵ ꓐꓲ ꓡꓰ ꓟ ꓪꓴꓸ ꓡꓰ ꓪꓴꓸ ꓖꓳ ꓡ ꓟ ꓖꓳ ꓢꓲ ꓠꓲ ꓖꓪ ꓔꓯ ꓛꓲ ꓕꓯ ꓛꓬ ꓥ ꓪ ꓕꓽ ꓠꓲ ꓗꓸ ꓢꓰꓼ ꓓꓴ ꓬꓲ ꓔꓬ ꓠꓽ ꓠꓲ ꓡꓯ ꓧꓪ꓿ ꓪꓴꓸ ꓗꓪ ꓬꓲ ꓒꓴ ꓡ ꓟ ꓬꓲ ꓠꓲꓽ ꓤ ꓟꓽ ꓢꓲ ꓙꓳ ꓐꓳ ꓕꓱ꓿ ꓮ ꓕꓯ ꓬꓲ ꓒꓽ ꓟ ꓠꓲꓹ ꓢꓲ ꓓꓴ ꓟ ꓠꓴ ꓠꓽ ꓠꓲ ꓥ ꓔꓯ ꓔꓳꓹ ꓢꓲ ꓥ ꓔꓯ ꓥ ꓔꓯ ꓪꓴ-ꓢ ꓢꓴ ꓥꓳ ꓠꓴ ꓠꓽ ꓠꓲ ꓬꓲ ꓤ ꓟꓶ ꓟ ꓔꓯ ꓐꓯ ꓠ ꓗꓷ ꓡꓰꓳ ꓫꓵ꓿ ꓮ ꓐꓽꓳ꓾ ꓠꓴ ꓤ ꓟꓶ ꓦꓲ ꓢꓲ ꓒꓽ ꓠꓽ ꓮ ꓡꓲ ꓢꓲ ꓠꓴ ꓔꓯ ꓕꓱ ꓡꓰ ꓪꓴ-ꓢ ꓠꓽ ꓠꓴ ꓠꓲꓹ ꓢꓲ ꓔꓯ ꓢꓰꓼ ꓟ ꓬꓲ ꓠꓴ ꓔꓯ ꓟꓽ ꓢꓰꓼ ꓡꓯ ꓐꓯ ꓖꓳ ꓥ ꓟꓲ ꓬꓲ ꓒꓽ ꓙꓲ ꓡ ꓓꓴ ꓟꓽ ꓥ ꓡꓯ꓿ ꓪꓴꓸ ꓡꓰ ꓠꓲ ꓢꓳ-ꓡꓳ ꓕꓲ ꓦꓲ ꓘꓴꓽ ꓗꓪ ꓥ ꓟꓲ ꓩꓴ ꓤ ꓬꓲ ꓙꓱꓽ ꓗꓷ ꓗꓷ ꓦ ꓢꓲꓽ ꓐꓷ ꓣꓳ ꓡꓰ ꓣꓳ ꓦꓲ ꓗꓪ ꓛꓬ ꓠꓹ ꓟꓽ ꓔꓳ ꓫꓵꓽ꓾ ꓙꓳ ꓝꓲ ꓠꓹ ꓟꓽ ꓔꓳ ꓫꓵꓽ꓾ ꓩꓴ ꓤ ꓮꓸ ꓫꓵ ꓛꓬ ꓦ ꓥ ꓢꓲ꓿ ꓪꓴꓸ ꓓꓵ ꓕꓱ ꓚꓱꓹ ꓔꓯ ꓟꓳꓻ ꓗꓳꓸ ꓙꓲꓽ ꓙꓳ ꓪ ꓡꓰ ꓔꓳ ꓫꓵꓽ꓾ ꓮꓸ ꓫꓵ ꓙꓳ ꓥ ꓢꓲ꓿ ꓛꓬ ꓔ ꓟꓽ ꓒꓲꓸ ꓣꓳ ꓫꓵꓽ꓾ ꓛꓬ ꓠꓹ ꓟꓽ ꓔꓳ ꓫꓵꓽ꓾ ꓣꓳ ꓦꓲ ꓗꓪ ꓮꓸ ꓫꓵ ꓙꓳ ꓥ ꓢꓲ꓿ ꓖꓽ ꓧꓪ ꓢꓲ ꓠꓲ ꓕꓱ ꓔꓯ ꓮꓽ ꓙꓵ ꓙꓳ ꓓꓳ ꓩꓴ ꓠ ꓔꓳ ꓫꓵꓽ꓿ ꓟꓸ ꓟꓲ ꓕꓱ ꓡꓰ ꓙꓳ꓿ ꓗꓸ ꓠꓯ ꓢꓳ-ꓡꓳ ꓦꓬꓼ ꓠꓬꓲ ꓗꓪ ꓕꓱ ꓡꓱ ꓫꓵꓽ ꓩꓴ ꓤ ꓙꓳ ꓓꓴ ꓟ ꓔꓯ ꓡꓯꓼ ꓫꓵ ꓡꓯꓼ ꓫꓵ ꓬꓲ-ꓢꓷ-ꓡꓰ ꓔꓯ ꓘꓶꓻ ꓡꓶꓽ ꓟ ꓬꓲ-ꓢꓷ-ꓡꓰ ꓗꓳ ꓡꓳ ꓗꓪ ꓬꓲ ꓛꓳ ꓞꓰꓻ ꓡꓰ ꓝꓲ ꓐꓯ ꓓꓴ ꓟ ꓞꓰꓻ ꓡꓰ ꓟꓽ ꓫꓳ ꓟ ꓑꓶꓸ ꓓꓴ ꓠꓲ ꓗꓸ ꓠꓯ ꓠꓽ ꓟꓽ ꓦ ꓡꓱ ꓢꓴ ꓬꓲ ꓪꓽ ꓠꓲꓽ ꓤ ꓩꓴ ꓤ ꓓꓴ ꓠꓽ ꓬꓲ ꓪꓽ ꓦꓲ ꓗꓪ ꓙꓳ ꓙꓳ ꓒ ꓐꓲ ꓐꓲ ꓡ ꓢꓲ ꓠꓲ ꓪꓴꓸ ꓫꓵꓽ ꓔꓯ ꓓꓰꓽ ꓪꓴꓸ ꓓꓵ ꓕꓱꓼ ꓬꓰ ꓟ ꓓ-ꓪꓵ ꓪ ꓔꓲ ꓫꓵꓻ ꓗꓸ ꓠꓯ ꓬꓲ ꓤ ꓫꓵꓻ ꓗꓸ ꓠꓯ ꓢꓳ-ꓡꓳ-ꓟꓳ ꓫꓵꓻ ꓗꓸ ꓠꓯ ꓪ ꓔꓲ ꓠꓬꓲꓽ ꓢ ꓣꓳ ꓛꓲ ꓛꓲ ꓟ ꓠꓽ ꓕꓲ ꓗꓴꓷꓼ ꓡꓱꓸꓼ ꓠꓬ ꓒꓳꓹ ꓬꓲꓼ ꓙꓰ ꓟ ꓪꓴ-ꓢ ꓔꓯ ꓡꓲ ꓬꓰ ꓘꓶꓸ ꓟꓽ ꓒꓵꓽ ꓟ ꓕꓱ ꓡꓱ ꓓꓳ ꓡ꓿ ꓖꓳ ꓡꓱ ꓟꓲ ꓕꓱ ꓕꓲ ꓙꓵꓹ ꓗꓪ ꓠꓬ ꓓ-ꓪꓵ ꓔꓯ ꓪꓴ-ꓢ ꓡꓰ ꓢꓲ ꓢꓲ ꓠꓲ ꓫꓬꓹ ꓖꓶ ꓟꓲ-ꓢ-ꓬ ꓡ ꓠꓹ ꓟ ꓐꓱ ꓶ꓾ ꓣꓳ ꓔꓯ ꓚꓬꓴ ꓙ ꓠꓹ ꓟ ꓐꓱ ꓶ꓾ ꓙ ꓖꓴ ꓝꓲꓸ ꓠꓹ ꓟ ꓐꓱ ꓶ꓾ ꓫꓸ ꓙꓵ ꓟꓶꓽ ꓙꓵ ꓟ ꓡꓰ ꓔꓳꓹ ꓜꓳꓽ꓾ ꓓ-ꓪꓵ ꓖꓶ ꓔꓳꓹ ꓜꓳꓽ ꓟ ꓐꓰ ꓕꓲ ꓡꓰ ꓫꓬꓹ ꓖꓶ ꓬꓰ-ꓢꓴ ꓔꓯ ꓟꓲ ꓔꓳꓹ ꓜꓳꓽ ꓡ꓿ ꓝꓴꓲ ꓟꓽ ꓙꓳ ꓟ ꓔꓯ ꓝꓴꓲ ꓙꓳ ꓢꓴ ꓐꓯ ꓢꓲ ꓢꓪꓽ ꓡ꓿ ꓝꓴꓲ ꓟꓽ ꓙꓳ ꓢꓴ ꓔꓯ ꓟꓲ ꓖꓼ ꓢꓰꓼ ꓡ꓿ ꓢꓳ-ꓡꓳ ꓔꓯ ꓢꓳ-ꓡꓳ ꓡꓰ ꓓ-ꓪꓵ ꓔꓯ ꓬꓰ ꓪ ꓡꓰ ꓒ-ꓡꓲ-ꓢꓲ ꓐꓴ ꓬꓴ-ꓔ ꓡ ꓞꓳ ꓐꓴ ꓠꓬ ꓬꓰ-ꓢꓴ ꓔꓯ ꓥ ꓟꓲ ꓕꓲ ꓧꓪ ꓗꓸ ꓠꓯꓸ ꓕꓲ ꓧꓪ ꓕꓱ ꓡꓱ ꓖꓼ ꓢꓰꓼ ꓡ ꓓꓴ ꓟ ꓙꓳ ꓓꓴ ꓟ ꓥꓳ꓿ ꓓ-ꓪꓵ ꓔꓯ ꓢꓰꓼ ꓠꓹ ꓟ ꓬꓲ ꓚꓳ ꓑꓸ ꓐꓴ ꓔꓯ ꓕꓵꓼ ꓪ ꓖꓶ꓿ ꓐꓽ ꓥꓶ ꓗꓪ ꓐꓰ ꓢꓰꓼ ꓠꓹ ꓟ ꓬꓲ ꓪꓴꓸ ꓕꓲ ꓧꓪ ꓤꓹ ꓠꓬꓲ ꓟ ꓢꓳ-ꓡꓳ ꓡꓰ ꓬꓲ ꓚꓳ ꓑꓸ ꓔꓯ ꓝꓲ ꓢꓲ ꓓ-ꓪꓵ ꓔꓯ ꓢꓰꓼ ꓠꓹ ꓟ ꓬꓲ ꓦꓲ ꓗꓪ ꓬꓲ ꓔ ꓖꓴ ꓡꓰ ꓚꓱꓸ ꓔꓯ ꓡ ꓝꓲˍ ꓟ ꓓ-ꓪꓵ ꓠꓬ ꓬꓳ-ꓠ-ꓕꓷ ꓗꓪ ꓛꓰꓹ ꓙꓰˍ ꓕꓯ ꓬꓲ ꓔꓯ ꓞꓳꓹ ꓠꓹ ꓟ ꓡ ꓞꓳ ꓝꓲ ꓩꓴˍ ꓟ ꓓ-ꓪꓵ ꓔꓯ ꓧꓳ ꓧꓳꓽ ꓔꓯ ꓡꓯ ꓐꓰ ꓬꓳ-ꓠ-ꓔꓯ ꓔꓯ ꓕꓵꓼ ꓪ ꓖꓶˍ ꓡꓳ꓿ ꓬꓳ-ꓠ-ꓔ ꓠꓬ ꓧꓳꓽ ꓡ ꓟꓽ ꓫꓳ꓿ ꓢꓰꓼ ꓩ ꓐꓯ ꓢꓲ ꓧꓳꓽ ꓔꓯ ꓡꓯ ꓐꓯ ꓠꓯ꓿ ꓪ ꓕꓽ ꓗꓸ ꓠꓯ ꓬꓳ-ꓠ-ꓔ ꓔꓯ ꓡꓰ ꓮꓽ ꓘꓶꓸ ꓐꓯ ꓡꓯꓽ ꓘꓳ꓿ ꓢꓳ-ꓡꓳ ꓡꓰ ꓓꓳ ꓗꓷ ꓔꓯ ꓝꓲ ꓢꓲ ꓓ-ꓪꓵ ꓑꓶꓸ ꓓꓴ ꓠꓳ ꓐꓳ ꓘꓹ ꓗꓪ ꓟ ꓔꓲ ꓒ 88 ꓣꓳ ꓔꓲ ꓒ 88 ꓣꓳ ꓔꓯ ꓢꓰꓼ ꓗꓷ ꓟ ꓓ-ꓪꓵ ꓔꓯ ꓜꓻ ꓕꓲ ꓟ ꓚꓸ ꓖꓶ ꓗꓷ ꓢꓯ꓿ ꓕꓲ ꓜꓴ ꓟ ꓠꓲ ꓓ-ꓪꓵ ꓔꓯ ꓜꓻ ꓚꓸ ꓔ ꓥ ꓐꓯ ꓗꓷ ꓐꓷ꓿ ꓮ ꓕꓯ ꓙꓳ ꓪ ꓔꓲ ꓒ ꓚ ꓪꓽ ꓗꓳꓹ ꓕꓽ ꓬꓲ ꓟꓯꓼ ꓒ ꓝꓲ ꓢꓲ ꓠꓲ ꓔꓲ ꓒ ꓕꓲ ꓜꓴ ꓟ ꓔꓯ ꓢꓰꓼ ꓗꓷ ꓥ ꓔꓯ ꓔꓳꓹ ꓒ ꓟ ꓔꓯ ꓬꓲ ꓪꓽ ꓜꓻ ꓚꓸ ꓔ ꓐꓷ꓿ ꓡꓲ ꓛꓲ ꓟꓯꓼ ꓟ ꓔꓯ ꓜꓻ ꓚꓸ ꓠꓬꓹ ꓐꓷ ꓮ ꓟꓶ ꓡꓳꓽ ꓟꓲꓽ ꓠꓲꓹ ꓬꓰ ꓓꓴ ꓟ ꓗꓳ ꓡ ꓟ ꓦꓬꓼ ꓠꓬꓲ ꓗꓪ ꓣꓳ ꓕꓱ ꓡꓱ ꓔꓳꓹ ꓜꓳꓽ ꓠꓬꓲ ꓥꓳ꓿ ꓫꓸ-ꓡꓳ ꓡ ꓬꓲ ꓫꓸ-ꓡꓳ ꓔꓯ ꓖꓶ ꓜꓽ ꓠꓹ ꓔ꓾ ꓡꓳꓽ ꓟꓲꓽ ꓡ ꓬꓲ ꓡꓳꓽ ꓟꓲꓽ ꓔꓯ ꓖꓶ ꓜꓽ ꓠꓹ ꓔ꓾ ꓠꓬꓲ ꓟ ꓡ ꓬꓲ ꓖꓳ ꓜꓴꓽ ꓟ ꓔꓯ ꓖꓶ ꓜꓽ ꓐꓯ ꓣꓳ ꓗꓸ ꓧꓪ ꓡ ꓪ꓿ ꓖꓳ ꓟ ꓡ ꓬꓲ ꓠꓬꓲ ꓟ ꓔꓯ ꓖꓶ ꓜꓽ ꓡꓰ ꓠꓴ ꓜꓴꓽ ꓟ ꓐꓯ ꓢꓲ ꓗꓸ ꓧꓪ ꓡ ꓪ꓿ ꓑ ꓫꓬꓼ ꓐꓴ ꓠꓬꓲꓽ ꓗꓴ ꓚ ꓗꓪ ꓕꓱ ꓡꓰ ꓠꓬꓲ ꓜꓲ ꓓꓴ ꓟ ꓕꓱ ꓡꓰ ꓙꓳ꓿ ꓠꓳ ꓐꓳ ꓘꓹ ꓗꓪ ꓥ ꓟꓲ ꓓ-ꓪꓵ ꓔꓯ ꓜꓽ ꓚ ꓔ ꓥ ꓐꓯ ꓢꓲ ꓠꓲ ꓔꓲ ꓒ 88 ꓣꓳ ꓟ ꓔꓯ ꓟꓯꓼ ꓒ ꓝꓲ ꓢꓲ ꓢꓰꓼ ꓩꓴ ꓝꓲ ꓕꓽ ꓟꓯꓼ ꓒ ꓪꓴꓸ ꓢꓰꓼ ꓟꓽ ꓫꓳ꓿ ꓢꓰꓼ ꓟꓽ ꓫꓳ ꓕꓽ ꓗꓸ ꓠꓯ ꓓꓳ ꓗꓷ ꓐꓯ ꓢꓲ ꓕꓲ ꓣꓳ ꓟ ꓔꓯ ꓠꓽ ꓠꓲ ꓝꓲ ꓢꓲ ꓠꓲ ꓪꓴꓸ ꓣꓳ ꓟ ꓠꓲ ꓢꓲ ꓠꓲ ꓠꓴ ꓠꓲ ꓢꓰꓼ ꓬꓰ ꓐꓯ ꓕꓽ ꓠꓽ ꓠꓲ ꓬꓲ ꓠꓲ ꓖꓰ ꓢꓲ ꓠꓲ 88 ꓣꓳ ꓟ ꓔꓯ ꓮꓽ ꓙꓵ ꓬꓲ ꓠꓲ ꓢꓰꓼ ꓗꓷ ꓐꓷ꓿ ꓞꓳ ꓑ ꓤ ꓤ ꓟꓶ ꓤ ꓐꓯ ꓓꓴ ꓟꓽ ꓙꓳ꓿ ꓬꓲ ꓕꓲ ꓣꓳ ꓠꓬꓲ ꓡꓰ ꓢꓰꓼ ꓗꓷ ꓓꓴ ꓟ ꓔꓯ ꓫꓱꓸ ꓕꓲ ꓗꓪ ꓓꓳ ꓗꓷ ꓔꓯ ꓝꓲ ꓢꓲ ꓓ-ꓪꓵ ꓑꓶꓸ ꓓꓴ 88 ꓣꓳ ꓔꓯ ꓢꓰꓼ ꓗꓷ ꓝꓲˍ ꓟ ꓪꓴꓸ ꓟ ꓕꓲ ꓮꓽ ꓢꓳ ꓕꓲ ꓢ-ꓟꓴ-ꓬꓲ ꓕꓳ 22 ꓕꓱ ꓗꓪ ꓥ ꓪ꓿ ꓢꓳ-ꓡꓳ ꓡꓰ ꓓ-ꓪꓵ ꓔꓯ ꓢꓰꓼ ꓠꓹ ꓟ ꓟꓯꓼ ꓢ ꓔꓴ ꓛꓲ ꓧꓳꓽ ꓢꓲ ꓡꓲ ꓧꓪꓸ ꓚꓳ ꓙꓰˍ ꓟ ꓡꓲ ꓧꓪꓸ ꓚꓳ ꓙꓰˍ ꓥ ꓥ꓿ ꓕꓲ ꓢ-ꓟꓴ-ꓬꓲ 23 ꓕꓱ ꓐꓰ ꓪꓴꓸ ꓕꓲ ꓕꓱ ꓟ ꓠꓯꓸꓼ ꓗꓪ ꓕꓱ ꓡꓰ ꓕꓲ ꓧꓪꓹ ꓗꓸ ꓠꓯꓸ ꓕꓲ ꓧꓪꓹ ꓓ-ꓪꓵ ꓔꓯ ꓖꓼ ꓧꓪ ꓬꓰˍ ꓟ ꓮ ꓕꓽ ꓕꓲ ꓧꓪꓹ ꓙꓳˍ ꓕꓽ ꓠꓽ ꓠꓲ ꓩꓲ-ꓡꓲ-ꓫꓲ-ꓡ ꓞꓳ ꓠꓲ ꓘꓶꓻ-ꓬꓲ-ꓡ ꓐꓱ ꓫꓵꓽ ꓕꓲ ꓘꓹ ꓙꓳˍ ꓐꓷ꓿ ꓘꓶꓻ-ꓬꓲ-ꓡ ꓡꓳ ꓒꓱ ꓔꓯ ꓓ-ꓪꓵ ꓠꓲ ꓚꓬꓴ ꓙ ꓗꓷ ꓐꓷ꓿ ꓖꓪ ꓛꓴꓽ ꓙꓳ ꓢꓴ ꓠꓲ ꓘꓶꓻ ꓡꓶꓽ ꓟ ꓑꓶꓸ ꓓꓴ ꓖꓼ ꓓꓶꓽ ꓖꓼ ꓔꓲꓸ ꓩꓴ ꓗꓷ ꓕꓽ ꓖꓳ ꓜꓴꓽ ꓟ ꓗꓶꓸ ꓗꓹ ꓛꓲ ꓡꓰꓳ ꓫꓵꓽ꓿ ꓮ ꓕꓽ ꓓ-ꓪꓵ ꓖꓳ ꓗꓪ ꓬꓲ ꓪꓽ ꓟꓯꓼ ꓒ ꓪꓴꓻ ꓔ ꓔꓲ ꓖꓪ ꓪꓴꓽ ꓧꓶ ꓠꓽ ꓢꓲ ꓠꓲ ꓠꓴ ꓪꓽ ꓜꓽ ꓟ ꓜꓽ ꓡ ꓕꓽ ꓠꓴ ꓪꓽ ꓜꓽ ꓜꓴ ꓟꓽ ꓙꓳ ꓗꓳꓸ ꓠꓯꓸ ꓐꓯ ꓕꓽ ꓟꓽ ꓛꓵꓸ ꓙꓳ꓿ ꓥꓪ ꓠꓴꓽ ꓠꓲ ꓚꓬꓴ ꓖꓳ ꓓꓴ ꓥ꓿ ꓠꓴ ꓪꓽ ꓠꓲ ꓥꓪ ꓠꓴꓽ ꓔꓯ ꓚꓬꓴ ꓙ ꓡ ꓐꓯ ꓞꓲ ꓫꓸ ꓟꓴ ꓠꓬ ꓗꓷ ꓙꓳˍ ꓙꓳ꓿ ꓕꓲ ꓑꓹ ꓤ ꓡꓳ ꓕꓽ ꓠꓽ ꓠꓲ ꓪꓴꓸ ꓗꓪ ꓠꓬꓹ ꓢꓴ ꓕꓲ ꓣꓳ ꓣꓳ ꓟ ꓠꓲ ꓢꓳ-ꓡꓳ ꓔꓯ ꓪꓽ ꓗꓳꓹ ꓬꓲ ꓐꓷ꓿ ꓪꓽ ꓗꓳꓹ ꓬꓲ ꓕꓽ ꓠꓽ ꓠꓲ ꓬꓲ ꓟꓯꓼ ꓧꓳꓽ ꓢꓲ ꓓ-ꓪꓵ ꓔꓯ ꓣꓴ ꓠꓹ ꓔꓷꓹ ꓩꓴ ꓡ ꓐꓷ꓿ ꓘꓶꓻ ꓬꓲꓼ ꓡ ꓗꓪ ꓓ-ꓪꓵ ꓠꓬ ꓳ ꓟ ꓔꓯ ꓪꓴꓸ ꓡꓰ ꓚꓬꓴ ꓙ ꓗꓷ ꓗꓸ ꓠꓯ ꓪꓴ-ꓢ ꓔꓯ ꓪꓽ ꓘꓴˍ ꓫꓵꓽ꓿ ꓪꓴ-ꓢꓺꓳ꓾ ꓘꓶꓻ ꓬꓲꓼ ꓡ ꓢꓴ ꓠꓲ ꓥ ꓔꓯ ꓡꓯꓼ ꓙꓱ ꓩꓴ ꓡ ꓠ ꓔ ꓓ-ꓪꓵ ꓢꓳ-ꓡꓳ ꓔꓯ ꓥꓪ ꓠꓴꓽ ꓕꓲ ꓜꓴ ꓟ ꓔꓯ ꓪꓴꓽ ꓤ ꓠꓹ ꓔ ꓐꓯ ꓕꓽ꓿ ꓢꓳ-ꓡꓳ ꓔ ꓕꓲ ꓛꓴꓽ ꓙꓳ ꓠꓲꓹ ꓟꓽ ꓫꓵ ꓫꓬꓼ ꓠꓲ ꓬꓲ ꓪꓽ ꓗꓷ ꓫꓵꓻ ꓟꓽ ꓑꓶꓸ ꓫꓬꓼ ꓠꓲ ꓠꓴ ꓠꓬꓹ ꓕꓽ ꓠꓴ ꓔꓯ ꓡꓯꓼ ꓙꓱ ꓩꓴ ꓡ ꓠꓯ ꓐꓯ ꓕꓽ꓿ ꓪꓴꓸ ꓐꓯ ꓣꓳ ꓜꓴ ꓣꓳ ꓟꓯꓼ ꓟ ꓔꓴ ꓬꓰ ꓡ ꓐꓯ ꓢꓲ ꓓ-ꓪꓵ ꓠꓬ ꓟꓽ ꓩꓴ ꓠꓬꓲꓳ꓿ ꓖꓳ ꓡꓱ ꓢ ꓗꓪ ꓕꓲ ꓑꓯꓸ ꓡꓰ ꓟꓶ ꓕꓯ ꓙꓵꓻ ꓡ ꓕꓽ ꓠꓽ ꓠꓱꓸ ꓐꓯꓼ ꓗꓪ ꓚꓵꓸ ꓬꓲ ꓕꓽ ꓛꓽ ꓛꓽ ꓔꓲ ꓦꓯꓸ ꓟꓶ ꓗꓷ ꓠꓽ ꓢꓳ-ꓡꓳ ꓟꓯꓼ ꓟ ꓔꓷꓹ ꓛꓲ ꓡꓳ꓿ ꓓ-ꓪꓵ ꓟꓯꓼ ꓟ ꓔꓯ ꓡꓰ ꓠꓬꓲꓹ ꓪꓴꓽ ꓫꓵꓽ ꓠꓴ ꓡ ꓓꓴ ꓟ ꓢꓷꓸ ꓬꓲ ꓕꓽ ꓠꓽ ꓬꓲ ꓪꓽ ꓗꓷ ꓘꓰꓹ ꓣꓳ ꓟꓽ ꓐꓯ ꓢꓲ ꓠꓲ ꓕꓱ ꓪꓴꓸ ꓘꓹ ꓟ ꓔꓯ ꓖꓶ ꓟꓽ ꓘꓶꓸ ꓡꓶꓽ꓿ ꓟꓽ ꓐꓯ ꓪꓽ ꓔꓯ ꓟꓽ ꓘꓶꓸ ꓡꓶꓽ ꓡ ꓠꓯ꓿ ꓪꓴꓸ ꓡꓰ ꓠꓲ ꓣꓳ ꓠꓲꓹ ꓠꓬꓲꓸ ꓟꓲ ꓚꓬꓴ ꓙ ꓦ ꓖꓶ ꓠꓲ ꓫꓸ ꓠꓯ ꓠꓽ ꓣꓳ ꓔꓯ ꓪꓴꓽ ꓤ ꓢꓴ ꓔꓯ ꓗꓷ ꓡ ꓗꓴꓸ ꓢ ꓟ ꓥ꓿ ꓮ ꓐꓳ ꓠꓬ ꓔꓯ ꓚꓬꓴ ꓙ ꓦ ꓠꓴ ꓟ ꓘꓶꓻ ꓬꓰ ꓡ ꓢꓴ ꓮꓸ ꓫꓵ ꓓꓴ ꓓ-ꓪꓵ ꓔꓯ ꓫꓸ ꓟꓳ ꓠꓲꓹ ꓟ ꓪꓴꓸ ꓡꓯꓼ ꓔꓲ ꓟꓽ ꓙꓳ ꓥ ꓐꓯ ꓕꓽ꓿ ꓬꓲ ꓪꓽ ꓖꓶ ꓪꓽ ꓫꓵꓽ ꓙꓳ ꓟ ꓑꓶꓸ ꓓꓴ ꓥ ꓗꓴꓸ ꓠꓯꓸ ꓓ-ꓪꓵ ꓔꓯ ꓟꓽ ꓙꓳ ꓥ ꓟꓲ ꓢꓳ-ꓡꓳ ꓔꓯ ꓙꓳ ꓬꓰ ꓗꓷ꓿ ꓓ-ꓪꓵ ꓠꓬ ꓜꓲꓻ ꓩꓴ ꓡꓲ ꓛꓲ ꓗꓪ ꓔꓬ ꓕꓯ ꓢꓳ-ꓡꓳ ꓡ ꓠꓬꓲ ꓟ-ꓣꓳ-ꓠꓷ ꓡꓲ ꓛꓲ ꓗꓪ ꓕꓲ ꓧꓪꓹ ꓘꓰꓹ ꓙꓰˍ꓿ ꓮꓸ ꓘꓴꓽ ꓗꓪ ꓢꓳ-ꓡꓳ ꓬꓲꓼ ꓟꓶ ꓔꓬ ꓕꓯ ꓓ-ꓪꓵ ꓠꓲ ꓬꓲ ꓐꓵ ꓞꓶꓽ ꓟꓶꓽ ꓓꓶꓸˍ ꓟ ꓕꓲ ꓧꓪꓹ ꓙꓳˍ꓿ ꓢꓰꓼ ꓐꓰ ꓡꓰ ꓢꓰꓼ ꓓꓰ ꓖꓼ ꓪꓴꓸ ꓗꓪ ꓮꓸ ꓘꓴꓽ ꓟ ꓗꓪ ꓢꓳ-ꓡꓳ ꓟꓯꓼ ꓢ ꓔꓴˍ ꓐꓰ ꓡ ꓕꓯ ꓓ-ꓪꓵ ꓡꓰ ꓐꓽ ꓥꓶˍ ꓐꓰ ꓬꓲꓻ ꓙꓬ ꓕꓴꓽ ꓣꓴ ꓢꓲ ꓠꓲ ꓔꓯꓹ ꓙꓰˍ ꓟ ꓙꓳˍ ꓕꓱ꓿ ꓓ-ꓪꓵ ꓠꓬ ꓟꓲ ꓧꓪꓹ ꓬꓲ ꓔꓯ ꓖꓼ ꓢꓲ ꓠꓲ ꓔꓳꓹ ꓧꓪ ꓐꓰ ꓪ ꓕꓴˍ ꓐꓯˍ ꓖꓶ ꓠꓴ ꓢꓪꓽ ꓠꓬꓲ ꓠꓯ ꓩꓲ-ꓡꓲ-ꓫꓲ ꓡ ꓞꓳ ꓬꓲ ꓟꓶꓽ ꓔꓬ ꓓꓴ ꓟ ꓡꓰ ꓓ-ꓪꓵ ꓠꓲ ꓓꓶꓽ ꓧꓪꓸ ꓬꓰˍ ꓖꓶ꓿ ꓢꓳ-ꓡꓳ ꓟꓯꓼ ꓢ ꓔꓴ ꓟ ꓔꓯ ꓠꓽ ꓮ ꓠꓬꓲ ꓣꓳ ꓔꓯ ꓮꓽ ꓓꓶꓽ ꓟꓽ ꓛꓵ ꓟ꓿ ꓓ-ꓪꓵ ꓠꓲ ꓕꓲ ꓘꓶꓽ ꓘꓴ ꓩ ꓕꓯ ꓢꓳ-ꓡꓳ ꓔꓯ ꓡꓳ ꓩ ꓣꓳ ꓟꓯꓼ ꓟ ꓣꓳ ꓔꓯ ꓔ ꓡꓯ ꓐꓯ ꓡ ꓕꓽ ꓮꓽ ꓙꓵ ꓔꓶꓹ ꓩꓴ ꓡ ꓡꓰ ꓟꓽ ꓢꓷ꓿ ꓳ ꓡꓱ ꓖꓶ ꓓ-ꓪꓵ ꓠꓬ ꓢꓳ-ꓡꓳ ꓔꓯ ꓔꓳꓹ ꓢꓲ ꓥ ꓠꓲꓹ ꓟꓽ ꓫꓵ ꓫꓵ꓿ ꓚꓽ ꓚꓽ ꓐꓯ ꓐꓯ ꓬꓲ ꓥ ꓐꓯ ꓡ ꓬꓲ ꓟꓯꓼ ꓕꓲ ꓮꓽ ꓙꓵ ꓔ ꓑꓳꓸ ꓔꓶ ꓡ ꓠꓯ ꓥ꓿ ꓬꓲ ꓧꓶꓹ ꓚ ꓕꓲ ꓟꓽ ꓟ ꓔꓯ ꓣꓳ ꓢꓲꓽ ꓢꓲ ꓠꓲ ꓓ-ꓪꓵ ꓔꓯ ꓖꓼ ꓧꓪꓸ ꓓꓴ ꓟ ꓕꓱ ꓟ ꓠꓻ ꓐꓽ ꓡꓲ ꓠꓻ ꓐꓽ ꓟ ꓗꓪ ꓥꓳ ꓥ꓿ ꓮꓸ ꓫꓵ ꓥ ꓕꓯꓽ ꓢꓲ ꓗꓪ ꓙꓵꓽ ꓢꓴ ꓡꓰ ꓙꓵꓽ ꓪ ꓔꓯ ꓜꓱꓽ ꓐꓬ ꓡꓰˍ ꓟ ꓝꓲꓸ ꓗꓪ ꓓ-ꓪꓵ ꓠꓬ ꓪꓴ-ꓢ ꓔꓯ ꓟꓳꓸ ꓠꓲꓹ ꓟ ꓟꓽ ꓙꓬ꓿ ꓢꓳ-ꓡꓳ ꓔꓯ ꓟꓲ ꓟꓽ ꓠꓲꓹ ꓜꓳ꓾ ꓢꓳ-ꓡꓳ ꓔꓯ ꓟꓲ ꓟꓽ ꓗꓸ ꓧꓪ꓾ ꓬꓲ-ꓢꓷ-ꓡꓰ ꓜꓴ ꓔꓯ ꓟꓲ ꓬꓲ ꓟꓽ ꓗꓸ ꓧꓪ꓿ ꓬꓲ ꓗꓳ ꓓꓱ ꓬꓲ ꓚꓵꓸ ꓠ ꓗꓷ ꓡꓰ ꓐꓯ ꓬꓲ ꓚꓵꓸ ꓬꓲ ꓗꓷ ꓠꓯ ꓛꓳ ꓟꓴ ꓢꓲ ꓢꓴ ꓙꓳ ꓐꓯ ꓛꓳ ꓗꓹ ꓖꓰ ꓓ-ꓪꓵ ꓠꓬ ꓢꓴ ꓔꓯ ꓛꓴꓽ ꓙꓳˍ ꓟ ꓠꓬ ꓕꓲ ꓟ ꓡꓰ ꓟꓽ ꓬꓰ ꓐꓷˍ꓾ ꓟꓽ ꓬꓰ ꓐꓷˍ ꓥ꓿ ꓪꓴꓸ ꓡꓰ ꓠꓬꓲ ꓓ-ꓪꓵ ꓔꓯ ꓡꓲ ꓧꓪꓹ ꓕꓲ ꓧꓪꓹ ꓫꓸ ꓙꓵ ꓟꓶ ꓙꓵ ꓟ ꓔꓳꓹ ꓜꓳꓽˍ ꓟ ꓬꓲ ꓖ ꓟꓽ ꓙꓳ ꓕꓯ ꓪꓴ-ꓢ ꓔꓯ ꓟꓳꓸ ꓬꓲ ꓒꓬꓱꓽ ꓟꓬ ꓒꓳꓹ ꓜꓳꓽˍ ꓥ ꓐꓯˍ ꓟ ꓠꓻ ꓐꓽ ꓡꓲ ꓘꓶꓽ ꓕꓲ ꓘꓶꓽ ꓟ ꓔꓴ ꓗꓪ ꓠꓽ ꓢꓲ ꓢꓲ ꓠꓲ ꓕꓲ ꓑ ꓡ ꓚ ꓓꓳ ꓬꓲ ꓢꓲ ꓡꓯ ꓟꓳ꓿ ꓟꓶ ꓗꓷ ꓕꓯ ꓢ ꓘꓶꓸ ꓬꓲ ꓟꓶ ꓪꓴ ꓫꓬ ꓠꓲ ꓠꓬꓲ ꓞꓲ ꓘꓶꓻ ꓢꓲ ꓔꓯ ꓕꓽ ꓠꓽ ꓢꓲ ꓡꓯ ꓬꓲ ꓙꓲ ꓬꓲ ꓟꓶ ꓕꓲ ꓙꓲ ꓟ ꓒ ꓐꓲ ꓮ ꓣꓳ ꓪ ꓠ